ꓮ ꓟꓶ ꓣꓳ ꓕꓲ ꓑ ꓕꓱ ꓟ ꓕꓲ ꓟ ꓢꓲ ꓩ ꓥꓳ ꓥ꓿ ꓕꓱ ꓪ ꓟꓸ ꓟꓲ ꓝꓲ ꓠꓬ ꓣꓳ ꓮꓽ ꓙꓵ ꓟꓽ ꓪꓵ ꓪ ꓥ꓿ ꓟꓽ ꓪꓵ ꓪ ꓥ ꓟꓲ ꓠꓴ ꓪꓽ ꓐꓳ ꓚꓲ ꓔ ꓥꓳ ꓐꓯ ꓠꓽ ꓠꓲ ꓟꓲ ꓔꓯ ꓟꓲ ꓖꓶ ꓪꓵ ꓓꓴ ꓬꓲ ꓮꓸ ꓫꓵ ꓑꓶꓸ ꓓꓴ ꓐꓯ ꓕꓯ ꓣꓳ ꓙꓲ-ꓢꓴ ꓢꓲ ꓤ ꓐꓴ ꓞꓳ ꓙꓳ ꓚꓱꓹ ꓮ ꓡꓲ ꓫꓵꓽ ꓗꓪ ꓫꓱꓽ ꓠ ꓔ ꓐꓯ ꓟ ꓕꓲ ꓗꓪ ꓐꓳ ꓔ ꓟ ꓥ ꓟ ꓑꓶꓸ ꓓꓴ ꓠꓲ ꓕꓱ ꓟ ꓔꓯ ꓕꓱ ꓡꓰ ꓐꓳ ꓪ ꓡꓰ ꓔꓱꓹ ꓠꓬꓲ ꓪ ꓡꓰ ꓝꓲ ꓥ꓿ ꓕꓲ ꓟꓽ ꓟ ꓖꓶ ꓕꓲ ꓗꓪ ꓣꓳ ꓢꓲ ꓠꓲ ꓝꓮꓲ ꓕꓲ ꓗꓪ ꓕꓲ ꓘꓶꓽ ꓠ ꓠꓬꓲ ꓓꓴ ꓙꓳˍ ꓟ ꓕꓱ ꓟ ꓮꓽ ꓘꓶꓸ ꓙꓲ ꓣꓴ ꓫꓵꓽ ꓐꓯ ꓘꓶꓽ ꓕꓲ ꓟ ꓕꓲ ꓪꓽ ꓡꓰ ꓟꓽ ꓬꓲ ꓕꓲ ꓠ ꓠꓬꓲ ꓥꓳ ꓥ꓿ ꓬꓲ ꓠ ꓠꓬꓲ ꓘꓶꓽ ꓟ ꓕꓱ ꓡꓱ ꓐꓳ ꓠꓲ ꓣꓱꓽ ꓛꓰ ꓚꓱꓹ ꓗꓪ ꓐꓰ ꓞꓰꓻ ꓡꓰ ꓐ ꓡ ꓡ꓿ ꓕꓱ ꓟ ꓠꓬ ꓢꓯꓼ ꓟꓬ ꓚꓱꓹ ꓗꓪ ꓐꓰ ꓢꓯꓼ ꓟꓬ ꓟꓽ ꓟꓶ ꓐꓯˍ ꓟ ꓗꓪ ꓛꓲ ꓟꓽ ꓥ꓿ ꓪꓴꓸ ꓡꓯꓼ ꓟꓲ ꓠꓴ ꓠꓬ ꓣꓱꓽ ꓛꓰ ꓚꓱꓹ ꓗꓪ ꓐꓰ ꓕꓲ ꓪꓽ ꓓꓳꓽ ꓡꓰ ꓢꓲ ꓠꓲ ꓞꓰꓻ ꓡꓰ ꓐ ꓡ ꓐꓯˍ ꓟ ꓢꓲꓽ ꓫꓬ ꓕꓳ ꓗꓪ ꓡꓰ ꓐꓯˍ ꓥꓪ ꓐꓯ ꓘꓶꓽ ꓟꓽ ꓥ꓿ ꓙꓽ ꓫꓸ ꓓꓴ ꓙꓳˍ ꓠꓬ ꓙꓽ ꓫꓸ ꓓꓴ ꓙꓳˍ ꓪ ꓡꓰ ꓣꓳ ꓢꓴ ꓣꓳ ꓖꓶ ꓕꓱ ꓡꓱ ꓕꓲ ꓘꓳ ꓘꓳ ꓠꓽ ꓠꓬ ꓔꓲ ꓟꓸ ꓖꓶ ꓟꓸ ꓧꓳ ꓠ ꓔ ꓞꓳ ꓤ ꓖꓶ ꓬꓲ ꓖꓳ ꓔꓲ ꓮꓽ ꓖꓶ ꓮ ꓡꓲ ꓖꓶ ꓟꓽ ꓓꓱꓽ ꓪ ꓡꓰ ꓔ ꓕꓱ ꓮ ꓡꓲ ꓟꓽ ꓣꓳ ꓥ꓿ ꓟꓽ ꓛꓲ ꓕꓱ ꓟ ꓔꓯ ꓟꓳꓸ ꓢꓳ ꓙ ꓡꓯꓽ ꓘꓳ ꓠꓲꓹ ꓫꓵˍ ꓟ ꓠꓬ ꓦꓲ-ꓐꓱ-ꓣꓴ ꓕꓳ ꓶ ꓗꓪ ꓡꓽ ꓢꓲ ꓠꓬ ꓔꓲ ꓔꓱꓹ ꓠꓬꓲ ꓡꓯ꓿ ꓦꓲ-ꓐꓱ-ꓣꓴ ꓕꓳ ꓶ ꓦꓲ-ꓐꓱ-ꓣꓴ ꓕꓳ ꓮꓽ ꓞꓳ ꓛꓳꓼ ꓕꓱ ꓗꓪ ꓶꓻ ꓗꓷ ꓟꓽ ꓥ꓿ ꓣꓳ ꓪꓴꓸ ꓔꓴˍ ꓟ ꓙꓲ ꓚꓱꓹ ꓕꓱ ꓟ ꓗꓪ ꓠꓽ ꓠꓲꓹ ꓖꓬ ꓘꓶꓸ ꓒꓵꓽ ꓓꓴ ꓟ ꓥꓳ꓿ ꓮꓽ ꓠꓴ ꓐ ꓒꓴ ꓖꓶ ꓙꓰ ꓗꓪ ꓢꓪꓸ ꓪ ꓡꓰ ꓐꓯ ꓘꓶ ꓮ ꓟꓶ ꓠꓽ ꓠꓲꓹ ꓡꓯꓼ ꓫꓵ ꓙꓽ ꓟꓶ ꓠꓬꓲꓽ ꓓꓯ ꓢꓲ ꓠꓲ ꓦ ꓙꓬ ꓖꓳ ꓗꓪ ꓔꓲ ꓪꓴꓽ ꓡ ꓟ ꓗꓪ ꓖꓶ ꓫꓱꓽ ꓖꓰ ꓡꓯ ꓠꓯ ꓕꓱ ꓡꓱ ꓐꓯˍ꓿ ꓮ ꓕꓯ ꓐꓹ ꓐ ꓪꓴ-ꓢ ꓡꓰ ꓣꓳ ꓔꓯ ꓖꓽ ꓖꓶ ꓔ ꓟ ꓠꓬ ꓝꓮꓲ ꓕꓲ ꓧꓪꓹ ꓡꓽ ꓢꓲ ꓠꓲ ꓒꓳꓹ ꓬꓲꓼ ꓖꓰ ꓢꓲ ꓢꓲ ꓠꓲ ꓕꓲ ꓧꓪꓹ ꓒꓳꓹ ꓬꓲꓼ ꓡ ꓠꓹ ꓟ ꓐꓱ ꓪꓴ-ꓢ ꓠꓲꓹ ꓡꓶꓽ ꓟꓽ ꓥ꓿ ꓪꓴ-ꓢ ꓚꓱꓹ ꓗꓪ ꓫꓱꓽ ꓓꓵꓽ ꓡ ꓕꓯ ꓕꓶꓻ ꓡꓰ ꓠꓹ ꓟ ꓐꓱ ꓦꓲ ꓕꓶꓻ ꓡꓰ ꓢꓲ ꓠꓲ ꓦꓲ ꓚꓰ ꓜꓳ ꓕꓶꓻ ꓡꓰ ꓠꓹ ꓟ ꓐꓱ ꓪꓴ-ꓢ ꓠꓲꓹ ꓡꓶꓽ ꓙꓳˍ꓿ ꓖꓳ ꓡꓱ ꓥ ꓟꓲ ꓞꓳ ꓤ ꓕꓲ ꓐꓱ ꓟ ꓠꓬ ꓕꓲ ꓫꓵꓽ ꓑꓶꓸ ꓓꓴ ꓟꓽ ꓥ꓿ ꓕꓲ ꓫꓵꓽ ꓠꓲ ꓕꓱ ꓡꓱ ꓡꓱꓸ ꓟ ꓕꓲ ꓧꓪꓹ ꓒꓳꓹ ꓬꓲꓼ ꓙꓰ ꓟ ꓕꓲ ꓧꓪꓹ ꓧꓹ ꓙꓰ ꓟ ꓗꓸ ꓠꓯꓸ ꓕꓲ ꓧꓪꓹ ꓒꓳꓹ ꓬꓲꓼ ꓡ ꓟ ꓕꓯ ꓟꓵꓽ ꓗꓪ ꓠꓬ ꓮꓽ ꓟꓬꓹ ꓕꓱ ꓡꓱ ꓔꓳꓹ ꓜꓳꓽ ꓠꓬꓲˍ ꓟ ꓙꓳˍ꓿ ꓮ ꓕꓯ ꓬꓲ ꓪꓴꓸ ꓕꓯ ꓖꓳ ꓡꓱ ꓕꓲ ꓧꓪꓹ ꓙꓰ ꓟ ꓡ ꓞꓳ ꓟ ꓕꓲ ꓐꓱ ꓒꓳꓹ ꓬꓲꓼ ꓡ ꓗꓸ ꓠꓯꓸ ꓕꓲ ꓧꓪꓹ ꓠꓯꓸ ꓐꓯꓼ ꓗꓪ ꓟꓸ ꓟꓲ ꓟꓸ ꓬꓰ ꓖꓪ ꓡꓯꓼ ꓫꓵ ꓚꓳ ꓡ ꓛꓲ ꓡ ꓕꓽ ꓕꓲ ꓜꓳꓽ ꓒꓳꓹ ꓬꓲꓼ ꓖꓰ ꓖꓴ ꓐꓷ꓿ ꓮ ꓬꓲ ꓢꓲꓽ ꓛꓲ ꓠꓲ ꓡꓰ ꓟꓽ ꓓ꓿ ꓮ ꓕꓯ ꓕꓲ ꓐꓱ ꓟ ꓠꓽ ꓠꓲ ꓦ ꓡꓱ ꓟꓽ ꓕꓶꓻ ꓟ ꓖꓶ ꓟꓽ ꓥ꓿ ꓚꓳ ꓡꓳ ꓡꓳ ꓢꓴ ꓠꓲ ꓐꓯ ꓒꓬꓹ ꓠꓬ ꓜꓲꓽ ꓢꓲ ꓠꓲ ꓜꓲꓽ ꓟꓽ ꓓ ꓢꓲ ꓠꓲ ꓪꓴꓸ ꓡꓰ ꓟꓸ ꓒ ꓐꓯ ꓬꓲꓼ ꓟꓽ ꓙꓳ꓾ ꓟꓸ ꓢꓴ ꓐꓯ ꓬꓲꓼ ꓟꓽ ꓙꓳ꓾ ꓖꓳ ꓔꓴ ꓙ ꓖꓴ ꓢꓴ ꓐꓯ ꓬꓲꓼ ꓟꓽ ꓙꓳ ꓕꓯ ꓪꓽ ꓙꓳ ꓪꓴꓸ ꓡꓰ ꓕꓲ ꓑꓹ ꓤ ꓠꓽ ꓠꓲ ꓖꓳ ꓡꓰ ꓬꓲ ꓐꓲꓽ ꓟ ꓗꓪ ꓡꓽ ꓬꓲꓼ ꓐꓷ ꓠꓲꓽ ꓔꓲ ꓠꓲ ꓪꓴꓸ ꓐꓯ ꓛꓽ ꓛꓽ ꓐꓯ ꓕꓯ ꓬꓲ ꓪꓴꓸ ꓦ ꓡꓱ ꓡ ꓓꓴ ꓟ ꓕꓱ ꓟ ꓚꓽ ꓥ ꓟꓽ ꓚꓽ ꓥ ꓕꓱ ꓡꓱ ꓠ ꓠꓬꓲ ꓓꓴ ꓙꓳ꓿ ꓮ ꓡꓲ ꓟ ꓐꓯ ꓞꓷꓹ ꓑꓶꓸ ꓮ ꓕꓯ ꓧꓶꓸ ꓕꓯ ꓟꓸ ꓒ ꓒꓲ-ꓡꓲ-ꓟꓷ ꓐꓴ ꓟꓽ ꓐꓯ꓾ ꓟꓸ ꓒ ꓬꓳ-ꓶ ꓐꓴ ꓟꓽ ꓐꓯ꓾ ꓠ ꓖ ꓟꓵꓽ ꓗꓪ ꓟꓸ ꓟꓲ ꓟꓸ ꓠꓲ ꓕꓲ ꓟꓵꓽ ꓕꓲ ꓟꓵꓽ ꓗꓪ ꓕꓱ ꓡꓱ ꓙꓰ ꓕꓯ ꓠ ꓖ ꓒ ꓖꓶ ꓕꓱ ꓡꓱ ꓥꓳ꓾ ꓛꓲ ꓒ ꓐꓴ ꓖꓶ ꓥꓳ꓾ ꓬꓲꓼ ꓘꓹ ꓒ ꓐꓴ ꓖꓶ ꓥꓳ꓾ ꓡꓳ ꓟꓲꓽ ꓖꓶ ꓥꓳ꓾ ꓛꓲ ꓒ ꓮꓸ ꓫꓵ ꓞꓳ ꓫꓵꓽ ꓖꓶ ꓡꓰ ꓢꓴ ꓖꓶ ꓕꓱ ꓡꓱ ꓥꓳ꓿ ꓬꓲ ꓪꓴꓸ ꓟꓸ ꓕꓯ ꓒ ꓦ ꓡꓱ ꓡ ꓕꓯ ꓠꓬ ꓮꓸ ꓫꓵ ꓑꓶꓸ ꓓꓴ ꓦ ꓡꓱ ꓡ꓾ ꓮꓸ ꓫꓵ ꓑꓶꓸ ꓓꓴ ꓦ ꓡꓱ ꓡ꓿ ꓕꓲ ꓕꓲ ꓘꓶꓽ ꓟ ꓗꓪ ꓚꓳ ꓣꓳ ꓠꓬꓲ ꓠꓹ ꓕꓽ ꓢꓴ ꓔꓯ ꓓꓰ ꓖꓴ ꓮꓽ ꓘꓶꓸ ꓧꓪ ꓓꓴ ꓟꓽ ꓥ ꓐꓯꓳ ꓫꓵ꓿ ꓬꓲ ꓖꓶ ꓮꓸ ꓫꓵ ꓡꓰ ꓟꓽ ꓢꓷꓸ ꓟ ꓗꓪ ꓒ ꓓꓵꓽ ꓡ ꓟꓴ ꓕꓱ ꓠꓽ ꓠꓲ ꓬꓲ ꓚꓰ ꓡꓰ ꓟꓽ ꓢꓷꓸ꓾ ꓬꓲ ꓠꓬꓲ ꓡꓰ ꓟꓽ ꓢꓷꓸ꓾ ꓟꓵꓽ ꓚꓰꓼ ꓟꓲ ꓚꓰꓼ ꓣꓳ ꓫꓵꓽ ꓮꓸ ꓓꓯꓹ ꓬꓲ ꓪꓽ ꓟꓸ ꓟꓲ ꓡꓰ ꓟꓽ ꓢꓷꓸ ꓟ ꓕꓲ ꓙꓳ ꓪꓴ-ꓢ ꓔꓯ ꓬꓰ-ꓢꓴ ꓔꓯ ꓒꓳꓹ ꓡ ꓓꓴ ꓟ ꓓꓰꓽ ꓟꓸ ꓟꓲ ꓟ ꓟꓸ ꓢꓴ ꓟ ꓠꓲ ꓟꓸ ꓪꓯꓼ ꓡ ꓕꓽ ꓠꓽ ꓠꓲ ꓥꓳ ꓐꓯ ꓢꓲ ꓦ ꓡꓱ ꓡꓺꓳ꓿ ꓳ ꓡꓱ ꓖꓶ ꓮꓸ ꓫꓵ ꓔꓯ ꓦ ꓡꓱ ꓓꓴ ꓟ ꓬꓲ ꓪꓽ ꓢꓷꓸ ꓔ ꓐꓯ ꓕꓽ ꓟꓽ ꓢꓷꓸ ꓔ ꓐꓷ ꓕꓱ꓿ ꓮꓸ ꓫꓵ ꓔꓯ ꓗꓹ ꓦ ꓡꓱ ꓥ ꓐꓯ ꓕꓽ ꓢꓷꓸ ꓟꓸ ꓒ ꓐꓯ ꓕꓯ ꓟꓸ ꓒ ꓐꓯ ꓠꓲꓽ ꓟꓽ ꓘꓶꓻ ꓡꓶꓽ ꓐꓯ ꓥ꓿ ꓢꓯꓼ ꓟꓬ ꓐꓯꓳ ꓫꓵꓽ ꓝꓴꓲ ꓖꓽ ꓖꓶ ꓐꓯꓳ ꓫꓵꓽ ꓫꓬꓻ ꓬꓰ ꓫꓬꓻ ꓬꓰ ꓟꓽ ꓙ ꓜꓲꓼ꓿ ꓮ ꓟꓶ ꓠꓽ ꓪꓴꓸ ꓡꓰ ꓟꓽ ꓥ ꓪ꓿ ꓮ ꓟꓶ ꓠꓽ ꓠꓴ ꓮ ꓡꓲ ꓕꓲ ꓖ ꓗꓪ ꓙꓰ ꓥ ꓟꓲ ꓗꓪ ꓮ ꓡꓲ ꓕꓲ ꓘꓹ ꓢꓴ ꓗꓪ ꓥ ꓟꓲ ꓟꓸ ꓒ ꓐꓴ ꓖꓶ ꓢꓲ ꓤ ꓐꓴ ꓖꓶ ꓟꓲꓽ ꓙ ꓟꓲꓽ ꓡꓳꓸ ꓢꓴ ꓕꓳ ꓶ ꓠꓬꓲ ꓟꓽ ꓢꓷꓸ ꓔ ꓖꓶ ꓠꓲ ꓟꓸ ꓟꓲ ꓟꓸ ꓠꓬ ꓠꓴ ꓪꓴ-ꓢ ꓔꓯ ꓙꓬ ꓠꓬ ꓠꓴ ꓠꓴ ꓝꓴꓲ ꓠꓴ ꓤꓶꓸ ꓪ ꓥ꓾ ꓥꓪ ꓠꓬ ꓝꓴꓲ ꓙꓳ ꓢꓴ ꓥ ꓠꓴ ꓔꓯ ꓐꓯ ꓩꓴ ꓡꓳ ꓫꓵꓽ꓿ ꓠꓲꓽ ꓟꓽ ꓘꓳꓼ ꓠꓲꓽ ꓟꓽ ꓘꓶꓻ ꓡꓶꓽ ꓬꓲꓼ ꓟꓬ ꓘꓳ ꓧꓹ ꓓꓴ ꓜꓽ ꓪꓳꓽ ꓡꓳꓸ ꓪꓳꓽ ꓔꓶ ꓧꓹ ꓓꓴ ꓐꓱ ꓶ ꓦ ꓡꓱ ꓡ ꓟ ꓔꓯ ꓮ ꓟꓶ ꓡꓲ ꓢꓴ ꓛꓳꓽ ꓡꓲ ꓢꓴ ꓡꓰ ꓥꓪ ꓟ ꓔꓯ ꓮꓽ ꓘꓶꓸ ꓟꓽ ꓕꓱ ꓠꓬꓲ ꓪꓴꓽ ꓫꓵꓽ꓿ ꓠꓴ ꓪꓴ-ꓢ ꓦ ꓡꓱ ꓐꓯ ꓠꓬ ꓪꓴ-ꓢ ꓔꓯ ꓦ ꓡꓱ ꓚꓱꓹ ꓕꓱ ꓟ ꓬꓲ ꓚꓱꓹ ꓟ ꓕꓶꓻ ꓡꓰ ꓝꓲ ꓐꓯ ꓓꓴ ꓟ ꓗꓪ ꓟꓬꓽ ꓠꓬꓲ ꓟꓶ ꓠꓽ ꓠꓲ ꓮꓽ ꓘꓶꓸ ꓔꓲ ꓢꓲꓽ ꓡ ꓐꓱ ꓫꓵꓽ꓿ ꓠꓲꓹ ꓘꓪ ꓫꓵꓽ ꓙꓳ ꓘꓶꓸ ꓙꓳ ꓬꓲ ꓪꓴꓸ ꓕꓳ ꓡꓰ ꓟꓽ ꓥ꓿ ꓮ ꓠꓽ ꓕꓲ ꓧꓪ ꓟꓸ ꓓꓴ ꓟ ꓕꓲ ꓧꓪ ꓕꓲ ꓡꓯꓼ ꓔꓲ ꓥꓳ ꓐꓯ ꓐꓹ ꓐ ꓪꓴ-ꓢ ꓪ ꓔꓳ ꓛꓬ ꓟꓬ ꓖꓶ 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 ꓝꓲ ꓖꓴ ꓮ ꓡꓲ ꓟꓽ ꓣꓳ ꓐꓯ ꓠꓽ ꓗꓪ ꓛꓲ ꓠꓲꓹ ꓢꓲ ꓠꓲꓹ ꓟꓽ ꓓ꓿ ꓣꓳ ꓠꓽ ꓮ ꓡ ꓡꓰ ꓠꓬꓲ ꓞꓳ ꓘꓹ ꓟꓽ ꓓꓯ ꓛꓲ ꓠꓽ ꓡꓰ ꓫꓵꓽ ꓙꓵꓹ ꓦꓰꓼ ꓙꓵꓹ ꓔꓯ ꓐꓳ ꓟꓯꓹ ꓢꓲ ꓖꓬ ꓓꓴ ꓟ ꓠꓬ ꓗꓪ ꓒꓬꓽ ꓒꓳꓹ ꓬꓲꓼ ꓖꓰ ꓖꓴ ꓐꓷ꓿ ꓠꓽ ꓜꓴꓻ ꓔꓳꓸ ꓫꓵꓽ ꓔꓯ ꓠꓽ ꓟꓸ ꓟꓲ ꓟꓸ ꓡꓰ ꓟꓸ ꓟꓽ ꓒꓵꓽ ꓮ ꓠꓬꓲ ꓢꓯꓼ ꓫꓵꓽ ꓡꓰ ꓜꓴ ꓟ ꓐꓯ ꓠꓲ ꓠꓲꓹ ꓠꓲꓹ ꓟ ꓗꓪ ꓓꓴꓽ ꓙꓽ ꓓꓴ ꓙꓳ ꓫꓵꓽ꓿ ꓳ ꓡꓱ ꓥ ꓟꓲ ꓠꓲꓹ ꓟ ꓗꓪ ꓙꓽ ꓟꓶ ꓥ ꓟꓲ ꓣꓳ ꓡꓰ ꓓꓴꓽ ꓙꓽ ꓟꓽ ꓢꓷꓸ ꓢꓴ ꓗꓳ ꓡꓳ ꓗꓪ ꓟꓸ ꓕꓽ ꓮ ꓡꓲ ꓢꓲ ꓮ ꓡꓲ ꓢꓲ ꓡ ꓓꓴ ꓥ꓿ ꓕꓲ ꓧꓶꓸ ꓟꓸ ꓖꓶ ꓠꓬꓲꓽ ꓧꓶꓸ ꓟꓸ ꓖꓶ ꓪꓴꓸ ꓗꓪ ꓗꓸ ꓠꓯꓸ ꓠꓽ ꓥꓪ ꓠꓴꓽ ꓖꓶ ꓕꓱ ꓡꓱ ꓐꓯ ꓬꓳ꓿ ꓥꓪ ꓠꓴꓽ ꓠꓴ ꓔꓯ ꓟꓸ ꓟꓲ ꓟꓸ ꓠꓲ ꓡ ꓥ꓿ ꓳ ꓡꓱ ꓖꓶ ꓠꓬꓲꓸ ꓟꓲ ꓠꓽ ꓕꓽ ꓦ ꓡꓱ ꓡꓯ ꓢꓲ ꓐꓯ ꓡꓰ ꓮ ꓡ ꓐꓯ ꓗꓪ ꓛꓲ ꓗ ꓬꓳ꓿ ꓫꓬꓹ ꓫꓵ ꓑꓶꓸ ꓓꓴ ꓠꓬꓲꓸ ꓟꓲ ꓦ ꓡꓱ ꓡ ꓫꓬꓹ ꓠꓯ ꓒꓳꓹ ꓬꓲꓼ ꓖꓬ ꓠꓬ ꓠꓴ ꓐꓱ ꓬꓲ ꓑ ꓪꓽ ꓟ ꓟꓽ ꓧ꓾ ꓬꓲ ꓙꓲ ꓖꓴ ꓟ ꓟꓽ ꓙꓳ꓿ ꓠꓴ ꓪꓽ ꓟ ꓚꓲ ꓐꓰ ꓠ ꓠꓹ ꓢ ꓚꓲ ꓐꓰ ꓢꓴ ꓢꓲ ꓢꓴ ꓓꓳ ꓡꓰ ꓕꓯ ꓢꓲ ꓠꓲ ꓠꓴ ꓪꓽ ꓦ ꓡꓱ ꓐꓯ ꓕꓽ ꓕꓶꓻ ꓡꓰ ꓠꓹ ꓟ ꓐꓱ ꓬꓰ ꓡꓯ꓿ ꓐꓯ ꓔꓯ ꓟꓽ ꓥ ꓟꓸ ꓒꓳ ꓥꓪ ꓠꓴꓽ ꓖꓶ ꓓꓵꓽ ꓠꓬ ꓓꓵꓽ ꓙ ꓟ ꓟꓶ ꓫꓵꓸ ꓪ ꓦ ꓡꓱ ꓓꓴ ꓥꓳ ꓐꓯ ꓔ ꓚ ꓛꓬ ꓥꓪ ꓐꓯ ꓔ ꓪꓴꓸ ꓡꓰ ꓪꓴꓸ ꓕꓽ ꓢꓲ ꓠꓯ ꓛꓲ ꓐꓰ ꓟꓸ ꓗꓴ ꓓꓵꓽ ꓔꓲꓹ ꓖꓴ ꓗꓴ ꓓꓵꓽ ꓔꓲꓹ ꓓꓴ ꓟ ꓠꓽ ꓠꓲ ꓮꓽ ꓬꓯꓼ ꓙꓰ ꓔ ꓐꓷ ꓗꓸ ꓠꓯꓸ ꓠꓽ ꓗꓴ ꓓꓵꓽ ꓔꓲꓹ ꓓꓴ ꓟ ꓠꓽ ꓮ ꓡꓲ ꓖꓶ ꓠꓲ ꓟꓽ ꓔꓲꓹ ꓟꓽ ꓔ ꓐꓯ ꓟ ꓠꓽ ꓣꓳ ꓠꓲ ꓡꓲ ꓕꓽ ꓡꓱꓹ ꓢꓲ ꓐꓯ ꓔꓯ ꓪ ꓠꓽ ꓔꓲꓹ ꓞꓹ ꓓꓴ ꓟ ꓕꓱ ꓡꓯ ꓥꓳ꓿ ꓮꓸ ꓫꓵ ꓑꓶꓸ ꓓꓴ ꓗꓴ ꓓꓵꓽ ꓔꓲꓹ ꓢꓴ ꓠꓬ ꓖꓳ ꓛꓱ ꓛꓲ ꓠꓬ ꓕꓲ ꓛꓱ ꓠꓬ ꓢꓲ ꓔꓯ ꓘꓶꓻ ꓡ ꓓꓴ ꓕꓲ ꓫꓵꓽ ꓟ ꓖꓳ ꓛꓱ ꓮꓸ ꓙꓬ ꓔꓲꓹ ꓢꓴ ꓖꓳ ꓛꓱ ꓟ ꓔꓯ ꓪꓴꓸ ꓠꓬ ꓟꓽ ꓘꓶꓻ ꓡ ꓠꓲꓽ ꓟꓽ ꓘꓶꓻ ꓡ ꓐꓯ ꓟ ꓚ ꓪ ꓡꓰ ꓐꓷ꓿ ꓡ ꓞꓳ ꓡꓱ ꓔꓯ ꓟꓳꓸ ꓔꓵꓸ ꓔꓲ ꓕꓯ ꓠꓬ ꓢ-ꓓꓯ ꓥ ꓟꓲ ꓖꓳ ꓜꓴꓽ ꓟ ꓔꓯ ꓘꓶꓻ ꓡꓶꓽ ꓟ ꓠꓹ ꓟ ꓕꓲ ꓫꓵꓽ ꓗꓪ ꓚ ꓚ ꓙꓳ ꓫꓵꓽ꓿ ꓪ ꓔꓯ ꓪꓴꓸ ꓟ ꓔꓯ ꓪꓽ ꓜꓴꓽ ꓟ ꓖꓶ ꓮꓽ ꓘꓶꓸ ꓕꓱ ꓡꓱ ꓙꓱꓽ ꓕꓶꓻ ꓟ ꓑꓶꓸ ꓓꓴ ꓠꓲ ꓬꓴ-ꓕꓯ ꓟꓵꓽ ꓗꓪ ꓗꓴ ꓓꓵꓽ ꓔꓲꓹ ꓓꓴ ꓟ ꓠꓽ ꓑ ꓠꓹ ꓟꓽ ꓙꓳ ꓟ ꓗꓴ ꓓꓵꓽ ꓔꓲꓹ ꓠꓴ ꓔ ꓐꓯ ꓕꓽ ꓟꓸ ꓒꓳꓹ ꓫꓸ ꓠꓯ ꓔꓲ ꓔꓲꓹ ꓡꓯ ꓦꓯꓸ ꓟꓽ ꓘꓶꓽ ꓔꓲ ꓔꓲꓹ ꓡꓯ ꓢ ꓘꓪ ꓢ ꓟꓲ ꓖꓶ ꓔꓲꓹ ꓡꓯ ꓐꓯ ꓓꓴ ꓟ ꓠꓲꓹ ꓟ ꓟꓽ ꓪꓴꓸ ꓟ ꓕꓯ ꓘꓶꓸ ꓙ ꓜꓲꓼ ꓢ ꓪꓴ ꓫꓵꓽ ꓬꓲ ꓐꓲꓽ ꓟ ꓚꓰ ꓬꓲ ꓫꓵꓽ ꓟ ꓕꓱ ꓡꓱ ꓘꓶꓽ ꓪꓴꓽ ꓢꓲ ꓠꓲ ꓬꓲ ꓐꓲꓽ ꓟ ꓡꓱꓸ ꓔꓲ ꓬꓲ ꓫꓵꓽ ꓟ ꓕꓱ ꓡꓱ ꓔꓯꓹ ꓓꓵꓽ ꓡ ꓟ꓿ ꓖꓳ ꓡꓱ ꓥ ꓟꓲ ꓕꓱ ꓗꓪ ꓦꓲ-ꓐꓱ-ꓣꓴ ꓕꓳ ꓶ 6 ꓕꓱ ꓟ ꓗꓪ ꓐꓯ ꓕꓽ ꓕꓱ ꓡꓱ ꓐꓯ ꓮꓽ ꓞꓳ ꓣꓳ ꓵ ꓪꓴꓸ ꓔꓴ ꓟ ꓗꓪ ꓐꓯ ꓕꓽ 6 ꓝꓲꓸ ꓗꓪ ꓪꓵꓻ ꓠꓽ ꓗꓷ ꓥ꓿ ꓬꓲ ꓪꓽ ꓡꓰ ꓪꓴ-ꓢ ꓬꓰˍ ꓐꓰ ꓔꓯ ꓝꓮꓲ ꓕꓲ ꓪꓺꓼ ꓕꓯꓼ ꓔꓶꓸ ꓢꓲ ꓫꓬꓽ ꓫꓬꓽ ꓟ ꓗꓪ ꓬꓲ ꓔꓯ ꓫꓸ ꓔꓳ ꓡꓰ ꓝꓲˍ ꓟ ꓥ ꓠꓬꓲ ꓬꓲ ꓪꓽ ꓔꓯ ꓝꓮꓲ ꓕꓲ ꓧꓪꓹ ꓓꓵꓽ ꓙ ꓒꓳꓹ ꓬꓲꓼ ꓡ ꓝꓲ ꓟꓽ ꓐ ꓡ꓿ ꓝꓮꓲ ꓕꓲ ꓧꓪꓹ ꓒꓳꓹ ꓬꓲꓼ ꓡ ꓝꓲ ꓟꓽ ꓐ ꓡ ꓕꓱ ꓟ ꓮꓽ ꓘꓶꓸ ꓠꓯꓸ ꓪꓴꓽ ꓫꓵꓽ ꓕꓲ ꓘꓶꓽ ꓕꓲ ꓧꓪꓹ ꓒꓳꓹ ꓬꓲꓼ ꓙꓰ ꓕꓽ ꓝꓮꓲ ꓕꓲ ꓧꓪꓹ ꓒꓳꓹ ꓬꓲꓼ ꓡ ꓟꓽ ꓠ ꓪꓽ ꓡꓰ ꓕꓲ ꓗꓪ ꓐꓯˍ꓿ ꓖꓳ ꓡꓱ ꓟꓲ ꓕꓱ ꓟ ꓚꓽ ꓚꓽ ꓐꓯ ꓕꓽ ꓠꓽ ꓠꓲ ꓫꓵꓽ ꓪꓴ ꓮ ꓡꓲ ꓫꓵꓽ ꓑꓶꓸ ꓓꓴ ꓕꓱ ꓡꓱ ꓒꓳꓹ ꓬꓲꓼ ꓥ ꓐꓯ ꓓꓴ ꓟ ꓔꓯ ꓞꓳ ꓤ ꓠꓲꓹ ꓟ ꓔꓯ ꓖꓶ ꓓꓵꓽ ꓙ ꓠꓬꓲ ꓠꓹ ꓔ꓿ ꓖꓳ ꓡꓱ ꓥ ꓟꓲ ꓣꓳ ꓐꓱ ꓶ ꓓꓴꓽ ꓙꓽ ꓓꓴ ꓙꓳ ꓓꓴ ꓟ ꓠꓽ ꓠꓲ ꓮꓽ ꓔꓳ ꓔꓳ ꓡꓳ ꓖꓪ ꓡꓳ ꓫꓵ ꓪꓴ-ꓢ ꓦ ꓡꓱ ꓟ ꓚꓱꓹ ꓕꓱ ꓟ ꓗꓪ ꓕꓽ ꓗꓷ ꓡꓰ ꓝꓲ ꓐꓯˍ ꓟ ꓕꓱ ꓟ ꓣꓳ ꓐꓱ ꓶ ꓮꓽ ꓘꓶꓸ ꓧꓪꓸ ꓛꓲ ꓓꓴ꓾ ꓮꓽ ꓘꓶꓸ ꓧꓪꓸ ꓛꓲ ꓓꓴ ꓙꓳ ꓓꓴ ꓟ ꓠꓽ ꓠꓲ ꓣꓱꓽ ꓛꓰ ꓐꓰ ꓙꓵꓽ ꓗ ꓙꓵꓽ ꓗ ꓗꓪ ꓐꓰ ꓡꓲ ꓡ ꓡꓲ ꓡ ꓟ ꓪꓴ-ꓢ ꓣꓱꓽ ꓛꓰ ꓠꓯꓸꓼ ꓗꓪ ꓙꓵꓻ ꓠꓲꓹ ꓗꓪ ꓐꓰ ꓣꓱꓽ ꓛꓰ ꓑꓶꓸ ꓓꓴ ꓣꓳ ꓠꓽ ꓠꓲ ꓕꓱ ꓡꓱ ꓢꓯꓼ ꓟꓬ ꓝꓸ ꓟꓶ ꓡꓰ ꓐꓯ ꓕꓯ ꓠꓬ ꓮ ꓟꓶ ꓥꓪ ꓠꓬ ꓕꓱ ꓗꓪ ꓔꓬ ꓥꓳ꓾ ꓥꓪ ꓠꓬ ꓣꓱꓽ ꓛꓰ ꓗꓪ ꓔꓬ ꓢꓴ ꓥꓳ꓿ ꓪꓴꓸ ꓡꓰ ꓖꓶ ꓕꓱ ꓗꓪ ꓚꓳꓸ ꓠꓲ ꓞꓰꓻ ꓡꓰ ꓐ ꓡ ꓡ ꓐꓯˍ ꓟ ꓢꓴ ꓕꓱ ꓗꓪ ꓐꓯ ꓓꓴ ꓟ ꓠꓽ ꓠꓲ ꓪꓴ-ꓢ ꓚꓱꓹ ꓔꓯ ꓧꓹ ꓗꓷ ꓥꓳ ꓐꓯ ꓠꓽ ꓠꓲ ꓝꓮꓲ ꓕꓲ ꓧꓪꓹ ꓬꓲꓼ ꓡ ꓠꓹ ꓟ ꓐꓱ ꓶ ꓠꓽ ꓠꓲ ꓟꓽ ꓢ ꓐꓱ ꓶ ꓟꓽ ꓢ ꓐꓯ ꓥ ꓡꓰ ꓢꓲ ꓐꓯ ꓪꓽ ꓬꓲ ꓔ ꓟꓽ ꓐ ꓡ ꓢꓲ ꓐꓯ ꓟꓽ ꓕꓲ ꓗꓪ ꓠꓽ ꓮ ꓕꓽ ꓮꓽ ꓟꓯꓹ ꓜꓴ ꓟ ꓔꓯ ꓔꓱꓹ ꓠꓬꓲ ꓕꓯ ꓒꓳꓹ-ꓡꓲ ꓖꓰ ꓶ ꓗꓸ ꓠꓯꓸ ꓒꓳꓹ ꓬꓲꓼ ꓡ ꓟ ꓖꓶ ꓪꓴꓸ ꓡꓰ ꓔꓬ ꓘꓶꓸ ꓔꓲ ꓙꓳ ꓟ ꓑꓶꓸ ꓓꓴ ꓥꓪ ꓠꓴꓽ ꓠꓬ ꓟꓽ ꓐ ꓡ ꓟ ꓗꓪ ꓛꓲ ꓠꓽ ꓔꓬ ꓟꓽ ꓥ ꓛꓲ꓿ ꓬꓲ ꓪꓽ ꓖꓶ ꓠꓲ ꓙꓲ ꓙꓲ ꓟꓽ ꓙꓽ ꓜꓲꓼ ꓦ ꓦ ꓟꓴꓽ ꓤ ꓗꓪ ꓔꓳ ꓓꓵ ꓓꓵ ꓟꓲ ꓓꓳꓽ ꓤ ꓗꓪ ꓗꓷ ꓬꓲ ꓝꓲ ꓠꓲ ꓟꓬꓽ ꓠꓬꓲ ꓮꓸ ꓫꓵ ꓑꓶꓸ ꓓꓴ ꓓꓵ ꓐꓯ ꓓꓴ ꓟ ꓢ ꓟꓲ ꓠ ꓠꓴ ꓐꓯ ꓠꓬ ꓕꓯ ꓟꓵꓽ ꓗꓪ ꓟꓬꓽ ꓠꓬꓲ ꓪꓴꓸ ꓡꓰ ꓦ ꓡꓱ ꓟ ꓗꓪ ꓮꓸ ꓫꓵ ꓗꓪ ꓚꓳꓸ ꓠꓲ ꓪꓴ-ꓢ ꓔꓯ ꓒꓳꓹ ꓬꓲꓼ ꓡ ꓟ ꓟꓬꓽ ꓝꓴꓲ ꓑꓶꓸ ꓓꓴ ꓟꓽ ꓥ꓿ ꓢꓯꓼ ꓟꓬ ꓝꓸ ꓟꓶ ꓠꓹ ꓟ ꓐꓱ ꓶ ꓕꓲ ꓘꓶꓸ ꓟꓽ ꓥ꓿ ꓬꓲ ꓓꓽ ꓟ ꓠꓬ ꓣꓳ ꓦ ꓡꓱ ꓢꓴ ꓠꓬꓲ ꓖꓳ ꓟ ꓔꓯ ꓓꓵꓽ ꓙ ꓥ꓿ ꓪꓴ-ꓢ ꓐꓰ ꓧꓳꓹ ꓡꓯꓽ ꓘꓳ ꓡꓰ ꓝꓸ ꓐꓯ ꓟ ꓖꓶ ꓟꓽ ꓥ꓿ ꓬꓲ ꓓꓽ ꓟ ꓠꓬ ꓮꓸ ꓫꓵ ꓥ꓿ ꓠꓲꓽ ꓘꓶꓻ ꓡ ꓟ ꓑꓶꓸ ꓓꓴ ꓥꓪ ꓪꓴ-ꓢ ꓠꓬ ꓠꓴ ꓔꓯ ꓠꓲꓽ ꓡꓯꓼ ꓚꓳꓸ ꓗꓪ ꓐꓰ ꓚꓬꓴ ꓗꓷ ꓕꓯ ꓬꓰ-ꓢꓴ ꓠꓯꓸꓼ ꓗꓪ ꓠꓴ ꓔꓯ ꓚꓬꓴ ꓗꓷ ꓕꓱ ꓗꓪ ꓠꓴ ꓠꓬꓹ ꓖꓴ ꓟ ꓙꓳ ꓠꓽ ꓔ꓿ ꓠꓬꓹ ꓖꓴ ꓟ ꓠꓽ ꓠꓲ ꓟꓽ ꓙꓽ ꓖꓶ ꓢꓲ ꓠꓲꓽ ꓠꓲꓽ ꓔꓬ ꓗꓪ ꓚꓳ ꓘꓰꓹ ꓡꓲ ꓡ ꓓꓴ ꓟ ꓔꓯ ꓡꓰ ꓬꓲ ꓪꓽ ꓠꓴ ꓟ ꓔꓯ ꓡꓰ ꓓꓴꓽ ꓙꓳ ꓫꓵ꓿ ꓳ ꓡꓱ ꓗꓷ ꓡꓰ ꓕꓯ ꓣꓳ ꓟꓸ ꓖꓶ ꓟ ꓐꓯ ꓬꓲ ꓪꓽ ꓐꓯ ꓠꓲꓹ ꓟ ꓗꓪ ꓮꓽ ꓘꓶꓸ ꓟꓽ ꓓꓵ꓿ ꓕꓳ ꓶ ꓪꓰ ꓟꓽ ꓗꓴꓸ꓿ ꓣꓳ ꓐꓯ ꓖꓶ ꓟ ꓠꓸ ꓑꓳ ꓮꓽ ꓘꓶꓸ ꓟꓽ ꓓꓵ꓿ ꓬꓲ ꓪꓽ ꓓꓵꓽ ꓙ ꓠꓲꓹ ꓟ ꓥꓳ ꓟ ꓠꓬ ꓠꓲꓽ ꓡꓯꓼ ꓚꓳ ꓗꓪ ꓚꓳ ꓛꓰꓹ ꓠꓹ ꓟ ꓡꓰ ꓓꓵꓽ ꓙꓳ ꓫꓵ꓿ ꓛꓰꓹ ꓡꓰ ꓗꓷ ꓠꓬ ꓓꓻ ꓐꓯ ꓫꓵ꓿ ꓗꓸ ꓠꓯꓸ ꓢꓳ ꓠꓹ ꓟ ꓠꓬ ꓔꓲ ꓡꓰ ꓟꓽ ꓓꓵꓽ ꓙ꓿ ꓡꓲ ꓗꓷ ꓗꓸ ꓠꓯꓸ ꓮ ꓡꓲ ꓬꓰ ꓟꓽ ꓠ ꓠꓬꓲ꓿ ꓗꓸ ꓠꓯꓸ ꓮ ꓤ ꓮ ꓤ ꓠꓯꓼ ꓡꓯꓼ ꓫꓵ ꓠ ꓠꓬꓲ ꓡ꓿ ꓳ ꓡꓱ ꓠꓲ ꓠꓲꓽ ꓠꓬꓲꓸ ꓜꓲˍ ꓟ ꓥ꓾ ꓠꓲꓽ ꓠꓬꓲꓸ ꓜꓲˍ ꓟ ꓗꓪ ꓚꓳ ꓕꓲ ꓫꓵꓽ ꓠꓬꓲꓽ ꓟ ꓕꓲ ꓟ ꓠꓽ ꓠꓲ ꓠꓬꓲꓽ ꓢ ꓫꓵꓽ ꓥꓳ꓿ ꓬꓲꓼ ꓔ ꓙꓵꓻ ꓠꓹ ꓟ ꓟꓽ ꓬꓲꓼ ꓟꓶ ꓙꓳ꓾ ꓠꓲꓽ ꓘꓶꓻ ꓡ ꓙꓳ꓾ ꓠꓲꓽ ꓠꓬꓲꓸ ꓙꓳ꓿ ꓕꓱ ꓟ ꓗꓪ ꓖꓶ ꓕꓲ ꓟ꓾ ꓕꓱ ꓟ ꓮꓽ ꓙꓵ ꓢꓴ ꓔꓯ ꓟꓽ ꓥ꓾ ꓕꓱ ꓟ ꓕꓲ ꓐꓱ꓿ ꓕꓲ ꓟ ꓠꓽ ꓠꓲ ꓙꓱꓽ ꓤ ꓦꓱ ꓓꓴ ꓟ ꓙꓱꓽ ꓤ ꓦꓱ ꓙꓵ ꓝꓲ ꓙꓱꓽ ꓤ ꓟꓸ ꓤ ꓟꓽ ꓫꓵ ꓠꓹ ꓟ ꓮ ꓕꓯ ꓡꓲ ꓟ ꓕꓲ ꓟ ꓠꓽ ꓠꓲ ꓤ ꓪꓴꓽ ꓡꓳ ꓪꓴꓽ ꓧꓸ ꓠꓹ ꓟ ꓔꓶ ꓫꓵꓽ ꓔꓶ ꓙꓱꓽ ꓪ ꓤ ꓠꓹ ꓟ ꓝꓮꓲ ꓬꓲ ꓓꓽ ꓟ ꓠꓽ ꓠꓲ ꓝꓮꓲ ꓕꓲ ꓟ ꓠꓽ ꓠꓲ ꓠꓻ ꓓꓴ ꓒꓬꓽ ꓓꓴ ꓓꓻ ꓡꓰ ꓓꓴ ꓕꓲ ꓠꓬꓲ ꓡꓲ ꓟ ꓟ ꓥꓪ ꓟ ꓟ ꓕꓲ ꓟ ꓬꓲ ꓓꓽ ꓟ ꓕꓲ ꓗꓪ ꓕꓱ ꓞꓹ ꓠꓲ ꓐꓯ ꓮ ꓙꓳ ꓮ ꓫꓵ ꓙꓳ ꓮ ꓫꓵ ꓑꓶꓸ ꓓꓴ ꓪꓴ-ꓢ ꓔꓯ ꓪꓴ-ꓢ ꓔꓯ ꓓꓵꓽ ꓠꓹ ꓟ ꓗꓪ ꓠꓲꓹ ꓡꓱ ꓠꓹ ꓟ ꓐꓱ ꓮ ꓫꓵ ꓙꓳ ꓟꓲ-ꓫꓲ-ꓠꓷ-ꓣꓲ ꓗꓪ ꓚꓳ ꓠꓲ ꓒꓴ ꓖꓶ ꓡ ꓠꓹ ꓟ ꓑꓶꓸ ꓓꓴ ꓖꓶ ꓟꓽ ꓖꓶ ꓝꓳ ꓟ ꓑꓶꓸ ꓓꓴ ꓠꓲ ꓪꓴꓸ ꓫꓵ ꓔꓯ ꓖꓶ ꓟꓽ ꓐꓯ ꓙ ꓠꓬꓲ ꓢꓲ ꓜꓻ ꓟ ꓖꓴ ꓡꓯ ꓗꓷ ꓢꓯꓸ ꓬꓰ ꓕꓲ ꓫꓵꓽ ꓣꓯ-ꓩꓴ-ꓙꓲ ꓔꓯ ꓬꓲ ꓙꓳ ꓫꓵꓽ ꓬꓲ ꓙ ꓡ ꓠꓹ ꓟ ꓑꓶꓸ ꓓꓴ ꓠꓴ ꓬꓲ ꓙ ꓠꓬ ꓠꓴ ꓔꓯ ꓦ ꓡꓱ ꓠꓲ ꓐꓯ ꓖꓶ ꓥ ꓕꓲ ꓜꓲ ꓗꓪ ꓠꓽ ꓕꓯ ꓟꓬ ꓠꓽ ꓠꓲ ꓕꓲ ꓟ ꓠꓽ ꓬꓲ ꓟꓽ ꓔꓳꓹ ꓣꓳ ꓠꓬ ꓕꓲ ꓟ ꓟ ꓕꓲ ꓖ ꓖ ꓠꓽ ꓙꓳ ꓖꓶ ꓙꓳ ꓠꓬ ꓐꓷˍ ꓥꓳ ꓥ꓿ ꓮꓽ ꓘꓶꓸ ꓫꓸ ꓙꓵ ꓟꓶ ꓙꓲ ꓟ ꓔꓳꓹ ꓜꓳˍ ꓕꓽ ꓪꓴꓸ ꓡꓰ ꓥ ꓟꓲ ꓕꓲ ꓠꓬ ꓫꓵꓽ ꓟ ꓠꓽ ꓠꓲ ꓣꓱꓽ ꓛꓰ ꓗꓪ ꓓꓵꓽ ꓡ ꓟ ꓐꓯ ꓟ ꓕꓲ ꓟ ꓣꓱꓽ ꓛꓰ ꓗꓪ ꓓꓵꓽ ꓡ ꓟ ꓐꓯ ꓟ ꓠꓸ ꓪꓳ ꓫꓵꓽ ꓕꓲ ꓟ ꓫꓵꓽ ꓥ꓿ ꓟꓲ ꓠꓯ ꓕꓲ ꓒꓳꓹ ꓗꓪ ꓧꓪꓽ ꓗꓳ ꓓꓱ ꓕꓲ ꓒꓳꓹ ꓗꓪ ꓫꓸ ꓙꓵ ꓟꓶ ꓙꓲ ꓟ ꓗꓪ ꓐꓰ ꓡꓲ ꓡ ꓟ ꓡꓰ ꓞꓲ ꓡꓰ ꓥ꓿ ꓧꓪꓽ ꓗꓳ ꓓꓱ ꓕꓲ ꓒꓳꓹ ꓗꓪ ꓔꓲ ꓤ ꓤ ꓢ ꓔꓬ ꓢ ꓠꓹ ꓟ ꓐꓱ ꓮ ꓕꓯ ꓒꓬꓽ ꓫꓬꓹ ꓠꓯ ꓪ ꓠꓬꓲ ꓪꓴ-ꓢ ꓔꓯ ꓚꓵ ꓚꓵ ꓝꓴꓲ ꓐꓱ ꓶ ꓬꓰ-ꓢꓴ ꓔꓯ ꓝꓸ ꓞꓹ ꓟ ꓗꓪ ꓖꓶ ꓟꓽ ꓥ꓿ ꓕꓲ ꓑꓹ ꓤ ꓚꓬꓴ ꓙ ꓡꓯ ꓥꓪ ꓠꓴ ꓔꓯ ꓕꓲ ꓑꓹ ꓤ ꓠꓲꓽ ꓚꓱꓹ ꓗꓪ ꓗꓽ ꓙ ꓡꓯ ꓠꓲꓽ ꓔꓯ ꓡꓳꓸ ꓙ ꓡꓯ ꓐꓯ ꓪ ꓡꓰ ꓗꓷ ꓕꓯ ꓫꓬꓹ ꓠꓯ ꓪ ꓠꓬꓲ ꓒꓳꓹ ꓬꓲꓼ ꓙꓰ ꓕꓽ ꓕꓲ ꓠꓬ ꓫꓵꓽ ꓑꓶꓸ ꓓꓴ ꓢꓲ ꓒꓳꓹ ꓬꓲꓼ ꓙꓰ ꓣꓳ ꓫꓬꓼ ꓠꓲ ꓫꓬꓹ ꓠꓯ ꓪ ꓠꓬꓲ ꓕꓲ ꓧꓪꓹ ꓠꓻ ꓐꓷ꓾ ꓫꓬꓹ ꓠꓯ ꓪ ꓠꓬꓲ ꓠꓲꓽ ꓕꓲ ꓧꓪꓹ ꓘꓶꓻ ꓡꓶꓽ ꓡ ꓐꓷ꓾ ꓕꓲ ꓧꓪꓹ ꓬꓲꓼ ꓔ ꓟꓽ ꓙꓲ ꓗ ꓡ ꓐꓷ꓾ ꓠꓲꓽ ꓠꓬꓲꓸ ꓡ ꓐꓷ ꓕꓲ ꓫꓵꓽ ꓫꓵꓽ ꓗ ꓡ ꓕꓽ ꓒꓳꓹ ꓬꓲꓼ ꓙꓰ ꓳ ꓡꓰ ꓖꓶ ꓕꓱ ꓟ ꓑꓶꓸ ꓓꓴ ꓒꓳꓹ ꓬꓲꓼ ꓙꓰ ꓟ ꓟꓽ ꓥ ꓐꓯ ꓠꓲꓹ ꓫꓵ ꓫꓵꓽ ꓥ ꓐꓯ ꓟ ꓠꓬ ꓕꓲ ꓫꓵꓽ ꓑꓶꓸ ꓓꓴ ꓒꓳꓹ ꓬꓲꓼ ꓙꓰ ꓓꓴ ꓟ ꓔꓯ ꓪꓴ-ꓢ ꓠꓲ ꓖꓶ ꓠꓲ ꓦꓯꓸ ꓤ ꓠꓱ ꓕꓲ ꓗ ꓟ ꓮ ꓙ ꓙ ꓠꓽ ꓟꓬ ꓢꓶꓽ ꓒꓴ ꓒꓴ ꓡ ꓓꓴ ꓥ ꓐꓯ ꓢꓲ ꓪꓴ-ꓢ ꓖꓶ ꓠꓲ ꓠꓲꓹ ꓟ ꓫꓵ ꓐꓷˍ ꓥꓳ ꓐꓯ ꓠꓲ ꓣꓳ ꓖꓶ ꓠꓲ ꓬꓲ ꓪꓽ ꓐꓱ ꓓꓴꓽ ꓙꓽ ꓙ ꓢꓲ ꓠꓲ ꓠꓲꓹ ꓟ ꓟꓽ ꓙꓰ ꓫꓵ꓿ ꓮ ꓠꓬꓲ ꓧꓪꓸ ꓖꓰ ꓖꓶ ꓠꓲ ꓖꓳ ꓡꓱ ꓟꓸ ꓖꓶ ꓮꓽ ꓟꓲ ꓫꓵ ꓟꓲ ꓧꓳ ꓡ ꓦꓯꓸ ꓗꓪ ꓮꓽ ꓟꓲ ꓫꓵ ꓟꓲ ꓕꓱ ꓟꓸ ꓒ ꓢ-ꓟꓴ ꓬꓲ ꓪꓴꓸ ꓖꓰ ꓟ ꓗꓪ ꓖꓶ ꓠꓲ ꓕꓱ ꓟ ꓡꓰ ꓐꓰ ꓗꓷ ꓡꓰ ꓮꓽ ꓠꓲꓹ ꓕꓲ ꓘꓳꓼ ꓟꓸ ꓒ ꓕꓽ ꓓꓰ ꓪꓴ ꓕꓲ ꓘꓳꓼ ꓡꓱꓸꓼ ꓗꓪ ꓠꓬꓲꓽ ꓠꓽ ꓕꓲ ꓧꓶꓸ ꓠꓬꓲꓽ ꓠꓽ ꓕꓲ ꓧꓶꓸ ꓕꓱ ꓡꓰ ꓬꓲ ꓑꓶꓸ ꓟꓽ ꓞꓰꓹ ꓖꓰ ꓓꓴ ꓟ ꓟꓸ ꓒ ꓬꓲꓻ ꓡꓰ ꓚꓰ ꓐꓴ ꓪ ꓡꓯꓼ ꓫꓵ ꓖꓰ ꓓꓴ ꓟ ꓞꓲ ꓠꓲꓹ ꓠꓽ ꓬꓲ ꓢꓶꓽ ꓟ ꓓꓱꓼ ꓡꓳ ꓕꓱ ꓮ ꓕꓯ ꓪꓴꓸ ꓟ ꓦ ꓡꓱ ꓐ ꓠꓯꓸ ꓐꓬꓱꓼ ꓕꓱ ꓖꓶ ꓠꓬ ꓟꓶ ꓠꓽ ꓥꓪ ꓠꓴꓽ ꓖꓶ ꓦ ꓡꓱ ꓠ ꓡꓳꓼ ꓐꓯ ꓠꓴ ꓟ ꓬꓲ ꓓꓰꓽ ꓒ ꓟ ꓟꓽ ꓠꓬꓲ ꓕꓽ ꓬꓲ ꓔꓯ ꓠꓲꓽ ꓘꓴ ꓢꓴ ꓟ ꓟꓽ ꓙꓳ ꓡꓰ ꓟꓽ ꓢꓯ꓿ ꓳ ꓐꓯ ꓬꓲ ꓐꓶꓹ ꓮ ꓙ ꓙ ꓡꓯꓼ ꓫꓵ ꓦ ꓡꓱ ꓔ ꓡ ꓠ ꓔ ꓪ ꓡꓰ ꓘꓴ ꓓꓴ ꓞꓳ ꓖꓶ ꓡꓯꓼ ꓫꓵ ꓪꓴꓽ ꓡ ꓟꓴ ꓡ ꓠ ꓔ ꓪ ꓡꓰ ꓕꓱ ꓡꓰ ꓡꓳꓸ ꓓꓳ ꓡꓳꓸ ꓟꓳꓻ ꓡ ꓓꓴ ꓙꓳ꓿ ꓦ ꓖꓶ ꓓꓴ ꓖ ꓘꓶꓸ ꓙꓲˍ ꓠꓬꓲ ꓗꓪ ꓞꓻ ꓢꓲ ꓠꓲ ꓞꓻ ꓘꓹ ꓟꓽ ꓓ ꓟ ꓖꓪ ꓮꓯꓽ ꓘꓶꓽ ꓓꓯ ꓫꓵꓽ ꓠꓴ ꓟ ꓔꓲ ꓟꓽ ꓙꓳˍ ꓐꓯ ꓮ ꓔꓲ ꓠꓽ ꓠꓲ ꓧꓶ ꓫꓸ ꓙꓵ ꓠꓽ ꓔ ꓟ ꓟꓸ ꓒ꓿ ꓮꓳ ꓘꓰ ꓕꓱ ꓡꓰ ꓟ ꓙꓳˍ ꓕꓽ ꓬꓴ-ꓕ ꓟꓵꓽ ꓗꓪ ꓟ ꓕꓲ ꓐꓱ ꓟ ꓠꓽ ꓕꓱ ꓡꓱ ꓫꓵꓽ ꓗꓪ ꓚꓳ ꓖꓶ ꓕꓱ ꓡꓱ ꓔꓳꓹ ꓜꓳꓽ ꓠꓬꓲˍ ꓥ꓿ ꓪꓴꓸ ꓡꓰ ꓥ ꓟꓶ ꓦꓲ-ꓐꓱ-ꓣꓴ ꓕꓳ ꓶ ꓝꓮꓲ ꓕꓲ ꓟ ꓗꓪ ꓔꓱꓹ ꓠꓬꓲ ꓠꓲꓹ ꓫꓵˍ꓿ ꓦꓲ-ꓐꓱ-ꓣꓴ ꓕꓳ ꓶ 10 ꓕꓱ 1 ꓝꓲꓸ ꓗꓪ ꓐꓰ 10 ꓝꓲꓸ ꓚꓬ ꓚꓬ ꓐꓯ ꓕꓯ 18 ꓝꓲꓸ ꓗꓪ ꓛꓲ ꓥꓳ ꓥ꓿ ꓪ ꓕꓯ ꓡ ꓡ ꓢꓲ 6 ꓕꓱ ꓗꓪ ꓕꓲ ꓧꓪꓹ ꓔꓱꓹ ꓠꓬꓲ ꓠꓲꓹ ꓫꓵˍ꓿ ꓦꓲ-ꓐꓱ-ꓣꓴ ꓕꓳ ꓶ 10 ꓕꓱ ꓟ ꓗꓪ 1 ꓝꓲꓸ ꓗꓪ ꓐꓰ 10 ꓝꓲꓸ ꓗꓪ ꓛꓲ ꓕꓱ ꓟ ꓣꓳ ꓔꓯ ꓣꓳ ꓙꓲ ꓔꓯ ꓔꓲ ꓐꓯ ꓜꓯꓼ ꓟ ꓕꓱ ꓟ ꓠꓽ ꓠꓲ ꓘꓴ ꓜꓲ ꓞꓳ ꓗꓪ ꓦ ꓕꓲ ꓒꓳꓹ ꓗꓪ ꓙ ꓜꓲ ꓠꓲꓹ ꓙꓳ ꓢꓴ ꓐꓴ ꓕꓲ ꓜꓴ ꓔꓯ ꓐꓯ ꓠꓬꓲ ꓟ ꓗꓪ ꓕꓲ ꓡꓰ ꓔꓲ ꓕꓼ ꓠ ꓗꓷ ꓡꓰ ꓪ ꓡꓰ ꓘꓶꓸ ꓖꓶ ꓠ ꓗꓷ ꓡꓰ ꓪ ꓡꓰ ꓒꓳ-ꓡꓳ ꓠꓲ ꓐꓯ ꓕꓽ ꓠꓽ ꓠꓲ ꓣꓳ ꓖꓶ ꓮ ꓔꓲ ꓓꓵꓽ ꓙ ꓓꓴ ꓣꓳ ꓐꓱ ꓖꓶ ꓙꓳ ꓐꓯ ꓓꓴ ꓟ ꓔꓯ ꓣꓳ ꓔꓲ ꓧꓪꓸ ꓛꓲ ꓔ ꓓꓴ ꓬꓰ ꓡꓯ꓿ ꓦꓲ-ꓐꓱ-ꓣꓴ ꓕꓳ ꓶ ꓥ 10 ꓕꓱ ꓟ ꓗꓪ ꓣꓳ ꓦꓲ-ꓐꓱ-ꓣꓴ ꓕꓳ ꓗꓪ ꓚꓳ ꓘꓶꓸ ꓞꓳ ꓟꓽ ꓪ ꓬꓰ ꓕꓱ ꓡꓱ ꓐꓯ ꓢꓰꓼ ꓔꓲ ꓓꓴ ꓬꓲ ꓡꓱ ꓐꓰ ꓬꓲ ꓫꓵꓼ ꓙꓵꓽ ꓗ ꓠꓬ ꓡ ꓠꓹ ꓟ ꓙꓵꓽ ꓟ ꓬꓲ ꓫꓵꓽ ꓬꓲ ꓙꓰ ꓬꓲ ꓶꓻ ꓥꓳꓽ ꓡꓰ ꓥ ꓢꓲ ꓬꓲ ꓑꓰꓹ ꓚꓵ ꓖꓳ ꓟ ꓟꓽ ꓥ ꓠꓬꓲ ꓕꓲ ꓘꓳꓼ ꓡꓰ ꓕꓲ ꓘꓳꓼ ꓟꓽ ꓠꓽ ꓠ ꓔꓲ ꓖꓶˍ ꓟ ꓢꓰꓼ ꓔꓲ ꓓꓴ ꓖꓳ ꓡꓱ ꓫꓵꓽ ꓗꓪ ꓐꓰ ꓠꓶꓽ ꓡ ꓢꓴ ꓔꓯ ꓮ ꓡꓲ ꓥ ꓟꓲ ꓜꓳꓽ ꓓꓰ ꓡꓰ ꓝꓲ ꓟꓽ ꓐ ꓡ꓿ ꓙꓱꓽ ꓤ ꓟ ꓤ ꓬꓲ ꓫꓵꓽ ꓗꓪ ꓐꓰ ꓣꓳ ꓔꓯ ꓫꓬꓹ ꓞꓲ ꓫꓬꓹ ꓡꓰ ꓟꓽ ꓐ ꓡ ꓐꓱ ꓫꓵꓽ꓿ ꓖꓳ ꓡꓱ ꓥ ꓠꓬ ꓔꓲ ꓖꓶˍ ꓟ ꓠꓬ ꓧꓶꓸ ꓕꓯ ꓡꓰ ꓠꓽ ꓗꓷ ꓠ ꓗꓹ ꓡꓳ ꓟꓽ ꓥ ꓡ꓿ ꓮ ꓡꓲ ꓐꓯ ꓠꓬ ꓪꓴꓸ ꓓꓵ ꓕꓱꓼ ꓢꓴ ꓐꓴ ꓝꓴꓲ ꓔꓯ ꓕꓲ ꓧꓪꓹ ꓐꓰ ꓫꓬꓻ ꓡꓰ ꓝꓲˍ ꓕꓯ ꓠꓽ ꓝꓴꓲ ꓔꓯ ꓚꓬꓹ ꓚꓬꓹ ꓟꓽ ꓟꓶ ꓡꓳ ꓫꓵꓽ ꓥ ꓡꓳ꓿ ꓖꓳ ꓡꓱ ꓥ ꓟꓲ ꓕꓲ ꓘꓳꓼ ꓡꓰ ꓕꓲ ꓘꓳꓼ ꓔꓲꓸˍ ꓟ ꓢꓰꓼ ꓔꓲ ꓓꓴ ꓠꓬ ꓝꓴꓲ ꓔꓯ ꓓꓵꓽ ꓙ ꓛꓲ ꓡ ꓓꓴˍ ꓡꓰ ꓥ ꓡꓳ꓿ ꓮ ꓡꓲ ꓐꓯ ꓠꓬ ꓮꓸ ꓠꓬꓲꓽ ꓑꓸ ꓫꓵꓽˍ ꓐꓰ ꓮꓸ ꓛꓵꓼ ꓫꓵꓽ ꓡꓰ ꓝꓴꓲ ꓔꓯ ꓣꓴ ꓦ ꓗꓷ ꓟꓽ ꓐ ꓡ꓿ ꓕꓲ ꓪꓽ ꓑꓶꓸ ꓓꓴ ꓙꓱꓽ ꓤ ꓟ ꓤ ꓮ ꓪꓯꓼ ꓮ ꓶˍ ꓢꓰꓼ ꓔꓲꓸˍ ꓟ ꓗꓪ ꓚꓳ ꓝꓴꓲ ꓞꓲꓽ ꓟꓽ ꓠ꓿ ꓖꓳ ꓡꓱ ꓟꓲ ꓣꓳ ꓫꓵꓻ ꓛꓲ ꓟ ꓙꓱꓽ ꓤ ꓟ ꓖꓳ ꓟ ꓫꓵꓻ ꓓꓴ ꓟ ꓠꓬ ꓬꓴ-ꓕꓯ ꓟꓵꓽ ꓡꓰ ꓢꓴ ꓗꓳ ꓡꓳ ꓗꓪ ꓠꓬ ꓣꓳ ꓬꓲ ꓛꓲ ꓫꓵꓻ ꓙ ꓠꓹ ꓟ ꓐꓱ ꓕꓱ ꓟ ꓔꓯ ꓙ ꓜꓲꓼ ꓫꓵꓽ ꓮꓸ ꓠꓬꓲ ꓕꓲ ꓟ ꓟꓽ ꓥ ꓮꓸ ꓪꓯꓼ ꓕꓲ ꓟ ꓮꓸ ꓗꓹ ꓕꓲ ꓟ ꓠꓬ ꓥꓪ ꓤ ꓠꓱ ꓫꓵꓹ ꓛꓲ ꓟ ꓮꓸ ꓪꓯꓼ ꓕꓲ ꓟ ꓔꓲ ꓩꓴ ꓕꓽ ꓥ ꓤ ꓠꓱ ꓟ ꓓꓻ ꓡ ꓪ꓿ ꓪꓴꓸ ꓗꓪ ꓔꓲ ꓓꓴ ꓫꓸ ꓩꓴ ꓓꓴ ꓬꓲ ꓪꓽ ꓬꓲ ꓪꓽ ꓐꓯ ꓓꓴ ꓟ ꓬꓰ-ꓢꓴ ꓫꓵꓻ ꓙ ꓟ ꓔꓯ ꓔꓲ ꓟ ꓕꓱ ꓟ ꓔꓯ ꓚ ꓟꓸ ꓖꓶ ꓕꓯ ꓙꓽ ꓜꓲꓼ ꓪꓴ ꓫꓵꓽ ꓥ ꓟꓬꓽ ꓠꓬꓲ ꓙꓽ ꓜꓲꓼ ꓢ ꓪꓴ ꓫꓵꓽ꓿ ꓖꓳ ꓡꓱ ꓠꓬꓲ ꓙꓲ-ꓢꓴ ꓟꓲ ꓠꓯ ꓗꓪ ꓓꓵꓽ ꓡ ꓕꓯ ꓬꓲ ꓡꓰ ꓢꓰꓼ ꓔꓲ ꓓꓴ ꓐꓰ ꓔꓲ ꓓꓴ ꓔꓯ ꓠꓴ ꓟꓽ ꓠꓵ ꓠꓬꓲ ꓠꓴ ꓡꓰ ꓥꓪ ꓐꓱ ꓶ ꓖꓳ ꓓꓱ ꓕꓲ ꓟ ꓙꓽ ꓖꓶ ꓗꓷꓳ꓿ ꓕꓲ-ꓟꓳ-ꓡꓱ ꓛꓳ ꓔꓲ ꓓꓴ ꓐꓰ ꓝꓴꓲ ꓑꓶꓸ ꓓꓴ ꓔꓲ ꓓꓴ ꓔꓯ ꓠꓴ ꓟꓽ ꓠꓲꓹ ꓒꓴ꓿ ꓖꓳ ꓕꓯ ꓥꓪ ꓡꓰ ꓕꓳ ꓶ ꓡꓲ ꓗꓪ ꓠꓬ ꓥꓪ ꓔꓯ ꓖꓴ ꓢꓲ ꓕꓱ ꓡꓱ ꓐꓳ ꓔ ꓡꓳ꓿ ꓪꓴ-ꓢꓺꓳ ꓠꓬꓲ ꓠꓹ ꓠꓴ ꓠꓲꓹ ꓡꓶꓽ ꓬꓰ ꓠꓹ ꓟ ꓥꓪ ꓛꓲ ꓡꓳ ꓐꓯˍ ꓡꓳ꓿ ꓬꓰ-ꓢꓴ ꓠꓬ ꓬꓲ ꓖꓳ ꓓꓱ ꓔꓲ ꓖꓶ ꓠꓹ ꓟ ꓛꓲ ꓡꓳ ꓐꓯˍ ꓟ ꓔꓯ ꓖꓴ ꓔꓬ ꓫꓵꓽ꓿ ꓦꓰꓼ ꓝꓲꓸ ꓗꓪ ꓕꓯꓽ ꓢꓲ ꓗꓪ ꓬꓲ ꓠꓬ ꓢꓰꓼ ꓔꓲ ꓓꓴ ꓐꓰ ꓔꓲ ꓖꓶ ꓓꓴ ꓐꓰ ꓕꓲ-ꓟꓳ-ꓡꓱ ꓛꓳ ꓔꓲ ꓓꓴ ꓐꓰ ꓝꓴꓲ ꓑꓶꓸ ꓓꓴ ꓔꓲ ꓓꓴ ꓔꓯ ꓟꓽ ꓠꓲꓹ ꓫꓵ ꓥ ꓠꓬ ꓟꓽ ꓠꓲꓹ ꓒꓴ ꓐꓯ ꓗꓷꓳ꓿ ꓕꓱ ꓟ ꓠꓬ ꓙꓵꓽ ꓗ ꓔꓯ ꓛꓳ ꓢꓲ ꓔꓲ ꓖꓶˍ ꓟ ꓥ ꓡꓳ꓿ ꓮꓽ ꓠꓱ ꓟꓳ-ꓫꓲ ꓙꓵꓽ ꓗ ꓔꓯ ꓛꓳˍ ꓥ꓿ ꓝꓮꓲ ꓠꓬ ꓬꓲ ꓡꓰ ꓠꓬꓲ ꓠꓹ ꓠꓴ ꓠꓲꓹ ꓡꓶꓽ ꓬꓰ ꓠꓹ ꓟ ꓥꓪ ꓛꓲ ꓡꓺꓳ ꓐꓯ ꓠꓬꓲ ꓬꓲ ꓡꓰ ꓬꓲ ꓪꓴꓸ ꓟ ꓔꓯ ꓣꓴ ꓦ ꓗꓷ ꓢꓲ ꓠꓬꓲꓽ ꓟ ꓕꓲ ꓟ ꓔꓯ ꓔꓶ ꓕꓶꓻ ꓡꓰ ꓝꓲꓳ꓿ ꓖꓳ ꓡꓱ ꓢꓲ ꓬꓲ ꓠꓲꓹ ꓡꓶꓽ ꓖꓳ ꓟ ꓗꓪ ꓐꓰ ꓬꓰ-ꓢꓴ ꓙꓲ-ꓢꓴ ꓖꓳ ꓓꓱ ꓕꓲ ꓧꓪꓸ ꓐꓰ ꓔꓲ ꓗꓷ ꓢꓲ ꓣꓳ ꓔꓯ ꓢꓲꓽ ꓫꓬ ꓡꓰ ꓝꓲꓳ꓿ ꓕꓲ ꓧꓪꓸ ꓡꓰ ꓔꓲ ꓗꓷ ꓢꓲ ꓠꓲ ꓕꓲ ꓧꓪꓸ ꓗꓪ ꓚꓳ ꓠꓲ ꓝꓴꓲ ꓟ ꓬꓲ ꓑꓶꓸ ꓟꓽ ꓞꓷꓹ ꓔꓲ ꓟꓽ ꓛꓵ ꓓꓴ ꓟ ꓠꓽ ꓠꓲ ꓕꓱ ꓟ ꓑꓶꓸ ꓓꓴ ꓥꓳ꓿ ꓞꓲ ꓝꓲ ꓮ ꓕꓯ ꓞꓲ ꓕꓲ ꓝꓲ ꓞꓲ ꓠꓬꓲ ꓝꓲ ꓗꓪ ꓖꓶ ꓙ ꓟ ꓠꓬꓲ ꓪꓯ ꓠꓲ ꓔꓲ ꓒ ꓮ ꓡꓲ ꓕꓲ ꓣꓳˍ ꓟꓲ ꓕꓲ ꓠꓬꓲ ꓡꓰ ꓕꓲ ꓠꓬꓲ ꓦꓰꓼ ꓔ ꓢꓲ ꓜꓱꓽ ꓙ ꓢꓲ ꓠꓬꓲ ꓔꓲ ꓓꓴ ꓬꓲ ꓖꓳ ꓕꓲ ꓫꓵꓽ ꓕꓲ ꓧꓪꓹ ꓗꓸ ꓠꓯꓸ ꓕꓲ ꓧꓪꓹ ꓔꓲ ꓖꓶˍ ꓟꓲ ꓝꓴꓲ ꓔꓯ ꓣꓴ ꓦ ꓗꓷ ꓟꓽ ꓐ ꓡ꓿ ꓖꓳ ꓡꓱ ꓥ ꓟꓲ ꓙꓲ-ꓢꓴ ꓡꓰ ꓝꓴꓲ ꓑꓶꓸ ꓓꓴ ꓕꓲ ꓞꓲꓼ ꓕꓲ ꓑ ꓟ ꓔꓲ ꓓꓴ ꓕꓲ ꓟ ꓔꓲ ꓗꓷ ꓠꓬ ꓪꓴ-ꓢ ꓡꓯꓼ ꓙ ꓕꓲ ꓛꓱꓽ ꓗꓪ ꓠꓬꓲ ꓠꓸ ꓡꓰ ꓢꓲ ꓖꓳ ꓕꓲ ꓙꓵꓹ ꓗꓪ ꓐꓰ ꓬꓲ ꓔꓯ ꓛꓴꓽ ꓙꓳ ꓢꓴ ꓐꓴ ꓔꓯ ꓬꓲ ꓛꓲ ꓕꓳꓼ ꓕꓲ ꓗꓷ ꓡꓰ ꓝꓲ ꓗꓪ ꓛꓲ ꓡꓳꓸ ꓠꓬꓹ ꓔꓬ ꓡꓳ꓿ ꓮ ꓡꓲꓳ ꓐꓯ ꓠꓬ ꓬꓲ ꓡꓰ ꓔꓲ ꓓꓴ ꓕꓲ ꓟ ꓗꓪ ꓐꓰ ꓢꓲꓽ ꓫꓬ ꓡꓰˍ ꓟ ꓟꓶ ꓗꓷ ꓢꓴ ꓐꓴ ꓔꓯ ꓕꓲ ꓞꓲꓼ ꓕꓲ ꓑ ꓜꓳꓽ ꓓꓰ ꓡꓰ ꓝꓲꓳ꓿ ꓕꓱ ꓑꓶꓸ ꓓꓴ ꓝꓴꓲ ꓞꓲꓽ ꓟꓶ ꓡꓰ ꓢꓴ ꓠꓬ ꓮꓽ ꓞꓲ ꓞꓲꓽ ꓞꓲꓽ ꓟꓶ ꓡꓰꓳ꓾ ꓮꓽ ꓞꓲ ꓞꓲꓽ ꓔꓲ ꓖꓴ ꓡꓰꓳ꓿ ꓦꓯꓸ ꓑ ꓦꓯꓸ ꓑ ꓕꓲ ꓑ ꓕꓲ ꓑ ꓔꓲ ꓟꓽ ꓛꓵ꓿ ꓖꓳ ꓡꓱ ꓥ ꓟꓲ ꓕꓱ ꓗꓪ ꓕꓲ ꓟ ꓐꓯˍ ꓟ ꓠꓬ ꓠꓴ ꓝꓴꓲ ꓞꓲꓽ ꓗꓷ ꓫꓬ ꓠꓲ ꓝꓴꓲ ꓕꓲ ꓪꓺꓼ ꓣꓷꓠꓸ ꓟꓽ ꓛꓵ ꓐꓯ ꓢꓴ ꓖ ꓟꓶ ꓕꓱ ꓡꓱ ꓟꓸ ꓟꓲ ꓟꓸ ꓢꓴ ꓖꓶ ꓙꓳˍ ꓫꓵ꓿ ꓕꓱ ꓟ ꓖꓶ ꓟꓽ ꓥ ꓬꓲ ꓣꓳ ꓝꓴꓲ ꓣꓳ ꓣꓷꓠꓸ ꓕꓯ ꓡꓰ ꓐꓯ ꓬꓲ ꓣꓳ ꓔꓯ ꓖꓽ ꓖꓶ ꓠꓹ ꓟ ꓦ ꓡꓱ ꓐꓴˍ ꓡꓳ꓿ ꓮ ꓡꓲ ꓟ ꓔꓯ ꓕꓱ ꓠꓬ ꓕꓲ ꓬꓳ-ꓦ ꓠꓬ ꓕꓲ ꓬꓳ-ꓦ ꓕꓳ ꓕꓲ ꓕꓱ ꓗꓴ ꓝꓲ ꓗꓪ ꓐꓯ ꓠꓬ ꓦ ꓡꓱ ꓓꓳ ꓡꓰ ꓢꓴ ꓐꓴ ꓔꓯ ꓕꓱ ꓔꓬ ꓫꓵ꓿ ꓣꓳ ꓝꓴꓲ ꓣꓳ ꓣꓷꓠꓸ ꓕꓯ ꓬꓲ ꓠꓬ ꓣꓳ ꓔꓯ ꓖꓽ ꓖꓶˍ ꓐꓯ ꓫꓵ꓿ ꓥꓪ ꓠꓬ ꓝꓴꓲ ꓟꓽ ꓙꓳ ꓐꓯ ꓠꓬ ꓞꓳ ꓗꓶꓸ ꓥ ꓐꓯ꓿ ꓔꓴ ꓟ ꓦ ꓡꓱ ꓢꓴ ꓔꓯ ꓐꓯ ꓔꓬ ꓫꓵ꓿ ꓦ ꓡꓱ ꓓꓳ ꓡꓰ ꓥ ꓟꓲ ꓝꓴꓲ ꓠꓬ ꓡꓯꓼ ꓫꓵ ꓠꓬ ꓣꓳ ꓔꓯ ꓠꓷꓼ ꓡ ꓟ ꓙꓳˍ ꓡꓯꓼ ꓫꓵ ꓞꓲꓽ ꓠ ꓔ꓿ ꓣꓳ ꓝꓴꓲ ꓣꓳ ꓣꓷꓠꓸ ꓠꓬ ꓕꓲ ꓠꓬꓲꓸ ꓡꓰ ꓬꓲ ꓠꓬ ꓞꓲꓽ ꓖꓶ ꓡ ꓥ꓿ ꓣꓳ ꓠꓬ ꓟꓬ ꓒꓴ ꓒꓴ ꓝꓴꓲ ꓧꓪ ꓟ ꓟꓽ ꓥ꓿ ꓖꓳ ꓡꓱ ꓟꓲ ꓝꓴꓲ ꓬꓲ ꓪꓺꓼ ꓗꓪ ꓞꓰꓻ ꓓꓵꓽ ꓡꓰ ꓕꓯ ꓫꓸ ꓪ ꓕꓱ ꓗꓪ ꓚꓳ꓾ ꓓꓵꓽ ꓙ ꓚꓱꓹ ꓗꓪ ꓚꓳ꓾ ꓡꓯꓼ ꓒꓯꓹ ꓟꓲꓽ ꓬꓰˍ ꓟ ꓗꓪ ꓚꓳ꓾ ꓙ ꓫꓴꓽ ꓚꓱꓹ ꓗꓪ ꓚꓳ꓾ ꓮꓸ ꓫꓵ ꓗꓪ ꓚꓳ ꓥ ꓡꓰ ꓥ꓿ ꓣꓳ ꓠꓬ ꓠꓲꓹ ꓢꓲ ꓡꓯꓽ ꓘꓳ ꓠꓲꓹ ꓟ ꓦꓶ ꓡꓯꓽ ꓘꓳ ꓟ ꓗꓪ ꓕꓱ ꓡꓱ ꓫꓵꓽ ꓗꓪ ꓞꓰꓻ ꓓꓵꓽ ꓡꓰ ꓕꓯ ꓬꓲ ꓖꓽ ꓖꓶˍ ꓥ ꓐꓯˍ꓿ ꓢꓲꓽ ꓫꓬ ꓟ ꓦ ꓟꓲ ꓕꓱ ꓟ ꓔꓯ ꓢꓷꓸ ꓙ ꓟꓳ ꓙ ꓗꓷꓳ꓿ ꓮ ꓡꓲꓳ ꓐꓯ ꓠꓬ ꓬꓲ ꓠꓬ ꓧꓶꓸ ꓕꓯ ꓡꓰ ꓦꓬꓼ ꓠꓬꓲ ꓖꓳ ꓟ ꓗꓸ ꓠꓯꓸ ꓥꓪ ꓡꓰ ꓬꓲ ꓪꓽ ꓐꓰ ꓘꓶꓽ ꓫꓵꓽ ꓬꓰ ꓠꓹ ꓟ ꓠꓬ ꓕꓱ ꓡꓱ ꓥ ꓡꓳ꓿ ꓡꓱ ꓠꓬꓲ ꓔ ꓥ ꓙꓵꓽ ꓗ ꓐꓰ ꓘꓶꓽ ꓫꓵꓽ ꓡꓱ ꓐꓰ ꓘꓶꓽ ꓫꓵꓽ ꓫꓵꓽ ꓕꓱ ꓗꓪ ꓮ ꓡꓲ ꓥ ꓟ ꓕꓱ ꓗꓪ ꓘꓶꓸ ꓙꓵꓻ ꓠ ꓐꓯ ꓟꓸ ꓖꓶ ꓡ꓿ ꓥꓪ ꓙꓵꓽ ꓗ ꓠꓬ ꓥꓪ ꓡꓰ ꓬꓲ ꓪꓽ ꓠꓲꓹ ꓟ ꓗꓪ ꓗꓶ ꓔ ꓢꓲ ꓬꓲ ꓪꓽ ꓙꓽ ꓠꓲꓹ ꓗꓪ ꓐꓳ ꓔ ꓥꓳ ꓐꓰ ꓢꓲ ꓒꓽ ꓡꓰ ꓐꓯˍ ꓡꓳ꓿ ꓝꓮꓲ ꓖꓳ ꓗꓸ ꓠꓯꓸ ꓬꓲ ꓡꓰ ꓬꓲ ꓪꓽ ꓝꓴꓲ ꓐꓰ ꓬꓲ ꓪꓽ ꓛꓬꓻ ꓖꓴ ꓔꓯ ꓥꓪ ꓟꓽ ꓚꓵꓸ ꓔꓺꓳ ꓐꓯˍ ꓡꓳ꓿ ꓝꓴꓲ ꓖꓽ ꓖꓶ ꓗꓷ ꓟ ꓙꓳ ꓡꓰ ꓠꓬꓲ ꓝꓴꓲ ꓑꓶꓸ ꓓꓴ ꓔꓲ ꓓꓴ ꓝꓮꓲ ꓣꓱꓽ ꓟꓽ ꓬꓰꓳ꓿ ꓔꓲ ꓓꓴ ꓝꓮꓲ ꓠꓬ ꓣꓱꓽ ꓟꓽ ꓬꓰꓳ꓿ ꓮ ꓕꓯ ꓟꓳ-ꓫꓲ ꓙꓵꓽ ꓗ ꓐꓰ ꓬꓰ-ꓢꓴ ꓙꓵꓽ ꓗ ꓮ ꓡꓲ ꓟꓽ ꓫꓱꓸ ꓡꓯꓽ ꓘꓳ ꓥ ꓐꓯ ꓕꓯ ꓟꓳ-ꓫꓲ ꓙꓵꓽ ꓗ ꓠꓬ ꓮ ꓡꓲ ꓗꓪ ꓐꓳ ꓔ꓾ ꓟꓳ-ꓫꓲ ꓕꓳ ꓶ ꓗꓪ ꓐꓳ ꓔ ꓫꓵꓽ꓾ ꓙꓵꓽ ꓗ ꓞꓲ ꓚꓳꓽ ꓮꓽ ꓟꓯꓸ ꓗꓪ ꓐꓳ ꓔ ꓫꓵꓽ꓿ ꓖꓳ ꓡꓱ ꓟꓲ ꓕꓱ ꓗꓪ ꓐꓯ ꓔ ꓟ ꓕꓱ ꓕꓲ ꓝꓲꓸ ꓠꓬ ꓬꓲ-ꓡꓲ-ꓟꓲ ꓕꓳ ꓶ ꓗꓪ ꓐꓯˍ ꓟ ꓡꓰ ꓐꓰ ꓘꓶꓽ ꓫꓵꓽ ꓫꓵꓽ ꓗꓪ ꓠꓬ ꓕꓳ ꓶ ꓗꓪ ꓐꓳ ꓔ ꓟ ꓬꓲ ꓐꓽ ꓗꓪ ꓚꓳꓹ ꓣꓳ ꓔꓯ ꓕꓱ ꓡꓱ ꓙꓵꓽ ꓔꓬ ꓟ ꓟꓽ ꓥ ꓥ꓿ ꓘꓶꓽ ꓫꓵꓽ ꓫꓵꓽ ꓗꓪ ꓠꓬ ꓪꓴ-ꓢ ꓦ ꓠꓬ ꓣꓳ ꓠꓯꓸꓼ ꓗꓪ ꓫꓵꓽ ꓗꓷ ꓔ꓿ ꓬꓲ ꓙꓵꓽ ꓗ ꓠꓬ ꓣꓳ ꓠꓲꓹ ꓟ ꓒꓬꓸ ꓗꓪ ꓐꓳ ꓔ ꓐꓯ ꓫꓵꓽ꓿ ꓠꓴ ꓠꓬ ꓪꓴ-ꓢ ꓐꓯ ꓘꓶ ꓢꓳ ꓠꓲꓹ ꓡꓱ ꓢꓲ ꓠꓲ ꓕꓱ ꓟ ꓥꓪ ꓖꓶ ꓪꓴ-ꓢ ꓐꓯ ꓘꓶ ꓔꓯ ꓘꓳ ꓙꓳ ꓥ ꓐꓯ ꓕꓯ ꓕꓱ ꓟ ꓠꓬ ꓥꓪ ꓟꓸ ꓟꓲ ꓟꓽ ꓢꓳ ꓞꓳ ꓐꓯ ꓟꓲ ꓠꓴ ꓠꓲꓹ ꓟ ꓗꓪ ꓕꓲ ꓧꓪꓹ ꓪ ꓠꓬ ꓢꓲꓽ ꓫꓬ ꓟ ꓦ ꓠꓲ ꓬꓲꓼ ꓠꓬꓲꓸ ꓖꓶ ꓕꓯ ꓕꓱ ꓟ ꓠꓬ ꓥꓪ ꓬꓲ ꓒꓬꓸ ꓖꓴ ꓗꓪ ꓥꓪ ꓙꓰ ꓠ ꓔ ꓛꓬ ꓖꓳ ꓣꓳ ꓟ ꓐꓱ ꓪꓽ ꓘꓴ ꓙ ꓠ ꓔ ꓛꓬ ꓐꓯ ꓮꓽ ꓟ ꓡꓰ ꓠꓴ ꓔꓯ ꓟꓽ ꓐꓯ ꓖꓶ꓿ ꓠꓴ ꓠꓲꓹ ꓟ ꓗꓪ ꓚꓳꓹ ꓓꓵꓽ ꓙ ꓓꓳ ꓡ ꓟ ꓠꓬ ꓫꓱꓸ ꓤ ꓟ ꓟꓲꓽ ꓬꓰ ꓠ ꓔ꓿ ꓪꓴ-ꓢ ꓦ ꓡꓰ ꓕꓲ ꓣꓳ ꓡꓰ ꓕꓲ ꓔꓯ ꓧꓳꓽ ꓠꓹ ꓟ ꓐꓱ ꓶ ꓬꓲ ꓠꓬ ꓙꓽ ꓖꓶ ꓔꓳ ꓫꓵꓽ꓿ ꓠꓴ ꓥꓪ ꓣꓳ ꓢꓲ ꓠꓲ ꓪꓴꓸ ꓠꓯꓸ ꓛꓲ ꓟꓬ ꓢꓶꓽ ꓟꓽ ꓒꓴ ꓦ ꓠꓲꓹ ꓟ ꓟꓽ ꓒꓴ ꓔ ꓟ ꓑꓶꓸ ꓓꓴ ꓟꓽ ꓣꓳ ꓟꓶ ꓟꓽ ꓫꓱꓹ ꓟꓶ ꓫꓵ꓿ ꓖꓳ ꓡꓱ ꓟꓲ ꓢꓲꓽ ꓫꓬ ꓟ ꓦ ꓠꓬ ꓠꓴ ꓠꓯꓸꓼ ꓗꓪ ꓠꓴ ꓠꓲꓹ ꓟ ꓒꓬꓸ ꓗꓪ ꓬꓲ ꓐꓯ ꓘꓶꓽ ꓬꓲ ꓠꓲꓹ ꓡꓶꓽ ꓕꓱ ꓟ ꓮꓸ ꓫꓵ ꓥ ꓓꓴ ꓟ ꓐꓳ ꓔ ꓥ ꓐꓯ ꓫꓵ꓿ ꓮ ꓕꓯ ꓠꓴ ꓟꓽ ꓢꓷꓸ ꓥ ꓟꓲ ꓕꓲ ꓫꓵꓽ ꓬꓲ ꓟꓽ ꓜꓳꓽ ꓡꓰ ꓕꓯ ꓦꓯꓸ ꓟꓶ ꓘꓶꓽ ꓬꓲꓼ ꓔ ꓥ ꓡꓰ ꓥ ꓦꓯꓸ ꓑ ꓔꓲ ꓓꓴꓽ ꓙꓽ ꓛꓲ ꓡ ꓕꓽ ꓮ ꓕꓱ ꓟ ꓠꓬ ꓥꓪ ꓠꓬ ꓟꓽ ꓜꓳꓽ ꓡꓰ ꓪ꓿ ꓕꓱ ꓟ ꓠꓬ ꓥꓪ ꓬꓰ ꓠ ꓟꓽ ꓔꓳꓸ ꓫꓵꓽ ꓐꓯ ꓟꓽ ꓒꓬꓱꓸ ꓫꓵꓽ ꓐꓯ ꓠꓬꓽ ꓜꓲ ꓐꓯ ꓐꓯ ꓕꓽ ꓣꓳ ꓠꓲꓹ ꓟ ꓠꓬ ꓣꓳ ꓔꓯ ꓕꓼ ꓓꓴ ꓟ ꓡꓰ ꓟ ꓠꓲ ꓕꓼ ꓢꓲꓽ ꓫꓬ ꓟ ꓦ ꓠꓲ ꓕꓼ ꓪꓳ ꓫꓵꓽ꓿ ꓠꓴ ꓬꓰ ꓟꓽ ꓜꓳꓽ ꓟ ꓐꓯ ꓓꓴ ꓟ ꓣꓳ ꓔꓯ ꓓꓴꓽ ꓙꓽ ꓛꓲ ꓡ ꓝꓲ ꓕꓯ ꓣꓳ ꓠꓲꓹ ꓞ ꓔꓷꓹ ꓡ ꓬꓲ ꓢ ꓞꓳ ꓕꓲ ꓣꓳ ꓟ ꓔꓯ ꓖꓶ ꓬꓲ ꓓꓰ ꓖ ꓫꓬꓹ ꓑꓱ ꓓꓰ ꓖ ꓠꓱꓸ ꓐꓯ ꓕꓲ ꓣꓳ ꓠꓲ ꓠꓴ ꓔꓯ ꓡ ꓘꓶꓸ ꓡ ꓟꓽ ꓛꓲ꓾ ꓠꓴ ꓔꓯ ꓜꓲ ꓞꓳ ꓡ ꓟꓽ ꓛꓲ꓾ ꓠꓴ ꓠꓲꓹ ꓟ ꓠꓬ ꓠꓴ ꓔꓯ ꓟꓸ ꓠꓹ ꓟ ꓐꓱ ꓶ꓾ ꓠꓴ ꓠꓬ ꓪꓴ-ꓢ ꓦ ꓔꓯ ꓠ ꓠꓹ ꓔꓬ ꓟ ꓑꓶꓸ ꓓꓴ ꓪꓴ-ꓢ ꓦ ꓠꓬ ꓠꓴ ꓔꓯ ꓥꓪ ꓔꓯ ꓕꓲ ꓣꓳ ꓡꓰ ꓕꓲ ꓣꓳ ꓔꓯ ꓫꓸ ꓕꓱ ꓔꓬ ꓟ ꓠꓬ ꓬꓲ ꓙꓵꓽ ꓗ ꓠꓬ ꓠꓲꓹ ꓟ ꓒꓬꓸ ꓗꓪ ꓐꓳ ꓔ ꓥ ꓕꓱ ꓡꓱ ꓐꓯˍ꓿ ꓠꓲꓹ ꓟ ꓒꓬꓸ ꓗꓪ ꓐꓳ ꓔ ꓐꓯ ꓢꓲ ꓕꓱ ꓟ ꓢꓳ ꓟꓽ ꓛꓲ ꓖꓶ ꓟꓽ ꓥ꓿ ꓮꓽ ꓙꓵ ꓕꓱ ꓗꓪ ꓚꓳ ꓡ ꓫꓵ꓿ ꓕꓱ ꓗꓪ ꓚꓳ ꓣꓴ ꓢꓲ ꓠꓲ ꓠꓲꓹ ꓟ ꓮꓽ ꓙꓵ ꓗꓪ ꓗꓷ ꓪ ꓡꓰ ꓕꓯ ꓠꓬ ꓟꓽ ꓠꓽ ꓟꓽ ꓠꓽ ꓮ ꓡꓲ ꓕꓯ ꓜꓱꓽ ꓜꓯꓼ ꓠꓬ ꓮꓸ ꓙꓰ ꓟ ꓠꓴ ꓢꓲꓼ ꓕꓯ ꓕꓱ ꓗꓪ ꓬꓲ ꓪꓰ ꓗ ꓟ ꓗꓪ ꓚꓳ ꓪꓴ-ꓢ ꓐꓯ ꓘꓶ ꓗꓪ ꓚꓳ ꓧꓳꓸ ꓢꓲ ꓕꓱ ꓗꓪ ꓗꓷ ꓟ ꓡꓰ ꓐꓰ ꓢꓲꓽ ꓫꓬ ꓟ ꓦ ꓠꓲ ꓥ ꓟꓲ ꓬꓲ ꓐꓯ ꓘꓶ ꓕꓱ ꓟ ꓠꓴ ꓠꓲꓹ ꓟ ꓗꓪ ꓧꓳꓸ ꓗꓷ ꓶ ꓕꓲ ꓑ ꓠꓴ ꓮꓸ ꓫꓵ ꓜꓲꓼ ꓜꓯꓼ ꓠꓴ ꓠꓲꓹ ꓟ ꓗꓪ ꓧꓳꓸ ꓗꓷ ꓶ ꓠꓴ ꓔꓯ ꓓꓵꓽ ꓙ ꓛꓲ ꓡ ꓝꓲ꓿ ꓖꓳ ꓡꓱ ꓬꓰ ꓟ ꓤ ꓟꓶ ꓠꓬꓲ ꓗꓪ ꓕꓱ ꓗꓪ ꓣꓳ ꓔꓯ ꓐꓯ ꓔ ꓓꓴ ꓟ ꓠꓽ ꓠꓲ ꓝꓮꓲ ꓕꓲ ꓗꓪ ꓡꓽ ꓬꓲ ꓢꓲ ꓠꓲ ꓬꓲ ꓐꓲꓽ ꓟ ꓗꓪ ꓫꓱꓽ ꓠꓹ ꓟ ꓐꓱ ꓶ ꓟꓽ ꓥ ꓐꓯˍ ꓟ 12 ꓝꓲꓸ ꓐꓰ 18 ꓝꓲꓸ ꓗꓪ ꓛꓲ ꓟ ꓞꓳ ꓕꓱ ꓗꓪ ꓣꓳ ꓪꓵ ꓗꓷꓳ꓿ ꓮ ꓕꓯ ꓟꓶ 10 ꓕꓱ 26 ꓝꓲꓸ ꓗꓪ ꓔꓷꓹ ꓠꓬ 26 ꓝꓲꓸ ꓬꓲ ꓘꓪ ꓙꓳ ꓥꓳ꓿ ꓮ ꓖꓳ ꓕꓲ ꓒꓳꓹ ꓗꓪ ꓥ ꓕꓱ ꓕꓲ ꓑꓶ ꓟ ꓗꓪ 26 ꓝꓲꓸ ꓟ ꓗꓪ ꓕꓱ ꓗꓪ ꓖꓶ ꓮꓽ ꓘꓶꓸ ꓣꓳ ꓫꓸ ꓓꓴ ꓕꓲ ꓘꓶꓽ 31 ꓝꓲꓸ ꓗꓪ ꓛꓲ ꓪꓵꓻ ꓠꓬꓲ ꓡꓯ ꓥ꓿ ꓝꓴꓲ ꓟꓽ ꓬꓰ ꓠꓹ ꓟ ꓙꓳ ꓗꓽ ꓖꓶˍ ꓟ ꓚꓱꓹ ꓥ꓿ ꓝꓴꓲ ꓟꓽ ꓬꓰ ꓠꓹ ꓟ ꓙꓳ ꓗꓽ ꓖꓶˍ ꓟ ꓕꓱ ꓡꓱ ꓐꓯ 26 ꓝꓲꓸ ꓗꓪ ꓥ꓿ ꓔꓱꓹ ꓚꓵˍ ꓟ ꓢꓷꓸ ꓠꓲꓹ ꓔꓯ ꓣꓳ ꓘꓳ ꓣꓴ ꓟꓶ ꓡꓰ ꓗꓸ ꓠꓯꓸ ꓥ꓿ ꓔꓱꓹ ꓚꓵˍ ꓟ ꓢꓷꓸ ꓠꓲꓹ ꓔꓯ ꓣꓳ ꓘꓳ ꓣꓴ ꓟꓶ ꓡꓰ ꓗꓸ ꓠꓯꓸ ꓕꓱ ꓟ ꓠꓬ ꓪꓴ-ꓢ ꓐꓯ ꓘꓶ ꓔꓯ ꓐꓯꓳ ꓫꓵ꓿ ꓶꓼ ꓓꓳ ꓫꓱꓹ ꓓꓳ ꓢꓯꓼ ꓟꓬ ꓝꓸ ꓟꓶˍ ꓟ ꓟꓸ ꓟꓲ ꓔꓯ ꓐꓯꓳ ꓫꓵ꓿ ꓢꓯꓼ ꓟꓬ ꓝꓸ ꓟꓶˍ ꓟ ꓟꓸ ꓟꓲ ꓔꓯ ꓘꓳ ꓣꓴ ꓟꓶ ꓗꓷ ꓗꓸ ꓠꓯꓸ ꓟꓬ ꓒꓴ ꓒꓴ ꓝꓴꓲ ꓬꓰ ꓕꓯ ꓠꓽ ꓝꓴꓲ ꓑꓶꓸ ꓓꓴ ꓔꓲ ꓓꓴ ꓠꓱꓸ ꓐꓯꓼ ꓟꓽ ꓙꓳ꓿ ꓟꓬ ꓒꓴ ꓒꓴ ꓝꓴꓲ ꓬꓰ ꓐꓷˍ ꓠꓬ ꓕꓱ ꓟ ꓙꓲ ꓣꓳ ꓓꓴ ꓙꓳˍ ꓐꓷˍ꓿ ꓕꓱ ꓟ ꓑꓶꓸ ꓓꓴ ꓣꓱꓽ ꓛꓰ ꓣꓱꓽ ꓛꓰ ꓟꓸ ꓟꓲ ꓕꓲ ꓕꓱ ꓟ ꓟꓸ ꓢꓲ ꓠꓲ ꓠꓱꓸ ꓐꓯꓼ ꓮꓸ ꓫꓵ ꓡꓰ ꓬꓰ ꓟꓽ ꓛꓵ ꓐꓰ ꓟꓸ ꓔ ꓢꓴ ꓟ ꓠꓽ ꓞꓳ ꓤ ꓔꓯ ꓟꓽ ꓬꓲ ꓐꓲꓽ ꓟ ꓞꓳ ꓙꓳ ꓚꓱꓹ ꓗꓪ ꓡꓽ ꓬꓲ ꓕꓲ ꓖꓼ ꓥꓳ ꓐꓯˍ ꓟ ꓡꓰ ꓐꓰ ꓢꓴ ꓠ ꓠꓹ ꓟꓶ ꓡꓰ ꓥꓳ ꓐꓯ ꓠꓽ ꓠꓲ ꓟꓽ ꓙꓳ ꓗꓽ ꓖꓶ ꓖꓶ ꓬꓲ ꓪꓽ ꓖꓳ ꓟ ꓗꓪ ꓟꓽ ꓙꓲˍ ꓟ ꓚꓱꓹ ꓗꓪ ꓙꓰ ꓬꓯꓼ ꓒꓲꓸ ꓛꓵꓽ ꓒ ꓬꓲ ꓗꓴꓸ ꓛꓵꓽ ꓒ ꓙꓲ ꓒꓶꓽ ꓓꓳ ꓒ ꓒꓬꓱꓼ ꓬꓰ ꓥꓳ ꓐꓯ ꓠꓽ ꓠꓲ ꓟꓸ ꓒ ꓔꓯ ꓛꓸ ꓥ ꓥ꓿ ꓟꓸ ꓒ ꓬꓲ ꓝꓴꓲ ꓟꓯꓼ ꓠ ꓔ ꓥ꓿ ꓟꓸ ꓒ ꓬꓲ ꓢꓯꓼ ꓟꓬ ꓥ ꓟꓲ ꓮꓽ ꓗꓪ ꓑꓲ ꓬꓰ ꓡꓰ ꓟꓽ ꓢꓷ꓾ ꓟꓽ ꓑꓲ ꓬꓰ ꓡꓰ ꓟꓽ ꓢꓷ ꓕꓱ ꓟ ꓮꓽ ꓘꓶꓸ ꓙꓽ ꓫꓸ ꓓꓴ ꓙꓳˍ ꓟ ꓕꓱ ꓟ ꓥꓳ꓿ ꓕꓱ ꓗꓪ ꓐꓯˍ ꓐꓰ ꓢꓯ ꓪꓴ-ꓢ ꓐꓯ ꓘꓶ ꓘꓳ ꓣꓴ ꓗꓷ ꓗꓸ ꓠꓯ ꓟꓬ ꓒꓴ ꓒꓴ ꓝꓴꓲ ꓬꓰ ꓠꓬ ꓝꓴꓲ ꓑꓶꓸ ꓓꓴ ꓔꓲ ꓓꓴ ꓠꓱꓸ ꓐꓯꓼ ꓟꓽ ꓙꓳ꓿ ꓐꓯ ꓟꓴ ꓘꓶꓽ ꓡ ꓟ ꓐꓰ ꓪꓴ-ꓢ ꓔꓯ ꓔꓳꓹ ꓢꓴ ꓐꓴ ꓔꓯ ꓛꓴ ꓖꓴ ꓡꓰ ꓝꓲˍ ꓟ ꓮꓸ ꓔꓳꓸ ꓔꓯ ꓙꓳ ꓠꓬꓲ ꓡꓳ ꓠꓬꓲ ꓔꓬ ꓟ ꓕꓱ ꓕꓲ ꓫꓵꓽ ꓡꓰ ꓙꓳˍ ꓡꓳ꓿ ꓐꓯ ꓟꓴ ꓘꓶꓽ ꓟ ꓔꓯ ꓩꓴ ꓠꓬꓲ ꓟ ꓡꓰ ꓙꓳˍ ꓐꓯꓳ ꓫꓵꓽ꓿ ꓟꓳ-ꓫꓲ ꓙꓵꓽ ꓗ ꓔꓯ ꓛꓬ ꓘꓶꓻ ꓢꓴ ꓮꓽ ꓟ ꓥ ꓟꓲ ꓢꓷꓸ ꓙ ꓟꓳ ꓙ ꓢ ꓠꓬꓲꓽ ꓣꓳ ꓢ ꓣꓳ ꓐꓯ ꓘꓶꓽ ꓗꓪ ꓐꓰ ꓫꓱꓸ ꓤ ꓟ ꓟꓽ ꓟꓶ ꓟꓶ ꓫꓵꓻˍ ꓡꓳ ꓐꓯˍ꓿ ꓖꓳ ꓡꓱ ꓥ ꓠꓬ ꓪꓴ-ꓢ ꓬꓲ ꓮ ꓐꓲ ꓔꓯ ꓛꓲ ꓒꓯꓹ ꓡꓰ ꓕꓳꓼ ꓗꓷ ꓢꓲ ꓢꓲꓽ ꓫꓬ ꓡꓰ ꓝꓲˍ ꓟ ꓘꓶꓽ ꓫꓵꓽ ꓔꓯ ꓬꓲ ꓫꓵꓽ ꓔꓯ ꓟꓽ ꓒꓵꓽ ꓟ ꓚꓬꓹ ꓢꓲ ꓣꓱꓽ ꓛꓰ ꓙꓳˍ ꓟ ꓦ ꓔꓯ ꓫꓸ ꓔꓳ ꓫꓸ ꓒꓯꓼ ꓬꓰ ꓖꓶ ꓢꓴ ꓠꓬ ꓮ ꓘꓶꓸ ꓛꓲ ꓡꓲꓽˍ ꓡꓳ ꓫꓵꓽ ꓛꓬꓻ ꓒꓵꓽ ꓟꓶ ꓒꓵꓽˍ ꓥꓳ꓿ ꓟꓶ ꓒꓵꓽˍ ꓟ ꓔꓯ ꓠꓴ ꓪꓽ ꓓꓵꓽ ꓙ ꓠꓬꓲ ꓕꓱ ꓗꓪ ꓢ ꓡꓰ ꓫꓵꓽ ꓛꓲ ꓔꓯ ꓐꓯˍ꓾ ꓮꓸ ꓫꓵ ꓔꓯ ꓟꓽ ꓒꓵꓽ ꓟ ꓬꓰ ꓐꓯˍ꓾ ꓢꓲꓽ ꓫꓬ ꓡꓰ ꓝꓲˍ ꓟ ꓘꓶꓽ ꓫꓵꓽ ꓬꓲ ꓫꓵꓽ ꓔꓯ ꓟꓽ ꓒꓵꓽ꓾ ꓟꓽ ꓒꓵꓽ ꓟ ꓚꓬꓹ ꓟ ꓕꓲ ꓫꓵꓽ꓾ ꓣꓱꓽ ꓛꓰ ꓙꓳˍ ꓟ ꓦ ꓔꓯ ꓫꓸ ꓔꓳ ꓫꓸ ꓒꓯꓼ ꓬꓰ ꓖꓶ ꓢꓴ ꓝꓮꓲ ꓮ ꓘꓶꓸ ꓛꓲ ꓡꓲꓽˍ ꓡꓳ ꓫꓵꓽ ꓛꓬꓻ ꓒꓵꓽ ꓟꓶ ꓒꓵꓽˍ ꓟ ꓔꓯ ꓠꓴ ꓪꓽ ꓓꓵꓽ ꓙ ꓠꓬꓲ ꓐꓯˍ꓿ ꓬꓲ ꓓꓽ ꓟ ꓠꓬꓲꓽ ꓫꓵꓽ ꓖꓳ ꓗꓪ ꓐꓯ ꓔ ꓥ꓿ ꓮ ꓡꓲ ꓐꓯ ꓠꓬ ꓪꓽ ꓛꓴꓽ ꓚꓱꓹˍ ꓟ ꓠꓬ ꓥꓪ ꓔꓯ ꓟ ꓥ ꓡꓳ꓿ ꓥꓪ ꓡꓰ ꓚꓱꓹ ꓖꓶˍ ꓥꓳ ꓐꓯ ꓢꓴˍ ꓐꓰ ꓢꓲ ꓒꓽ ꓡꓰ ꓬꓲ ꓑ ꓫꓬꓼ ꓐꓴ ꓔꓯ ꓐꓯ ꓟꓴ ꓘꓶꓽˍ ꓥꓳ ꓐꓯ ꓢꓴ ꓔꓯ ꓣꓳ ꓢꓷꓸˍ ꓡꓳ꓿ ꓢꓯꓸ ꓔꓬ ꓟ ꓪꓴ-ꓢ ꓬꓲ ꓡꓯꓼ ꓒꓯꓹ ꓗꓪ ꓠꓯꓸꓼ ꓗꓪ ꓞꓰꓻ ꓓꓵꓽ ꓡꓰˍ ꓟ ꓠꓬ ꓙꓳ ꓓꓴ ꓓꓽ ꓟ ꓥ ꓡꓳ꓿ ꓪꓴ-ꓢ ꓡꓯꓼ ꓚꓳꓸ ꓗꓪ ꓣꓳ ꓠꓬ ꓞꓰꓻ ꓓꓵꓽ ꓡꓰ ꓠ ꓔ ꓢꓴˍ ꓡꓰ ꓥꓳ꓿ ꓖꓳ ꓡꓯ ꓟꓲ ꓪꓴ-ꓢ ꓬꓲꓻ ꓙ ꓟ ꓑꓶꓸ ꓓꓴ ꓣꓳ ꓠꓬ ꓣꓱꓽ ꓛꓰ ꓚꓱꓹ ꓗꓪ ꓫꓱꓽ ꓔꓬꓳ꓿ ꓙꓵꓻ ꓠꓲꓹ ꓗꓪ ꓐꓰ ꓣꓱꓽ ꓛꓰ ꓑꓶꓸ ꓓꓴ ꓣꓳ ꓠꓬ ꓢꓯꓼ ꓟꓬ ꓝꓸ ꓟꓶ ꓢꓴ ꓐꓴ ꓥꓳ꓿ ꓝꓮꓲ ꓟꓽ ꓞꓲ ꓬꓲ ꓣꓳ ꓞꓳ ꓙꓳ ꓚꓱꓹ ꓗꓪ ꓥ ꓟꓲ ꓐꓹ ꓐ ꓪꓴ-ꓢ ꓠꓲꓹ ꓡꓶꓽ ꓔꓯ ꓛꓳ ꓠꓹ ꓟ ꓐꓱ ꓶ ꓠꓬ ꓓꓵꓽ ꓙ ꓞꓷꓹ ꓢꓴ ꓐꓴ ꓥꓳ꓿ ꓕꓱ ꓟ ꓑꓶꓸ ꓓꓴ ꓠꓬꓲꓸ ꓟꓲ ꓕꓱ ꓟ ꓣꓳ ꓔꓯ ꓔꓯ ꓡꓯꓽ ꓘꓳˍ ꓟ ꓕꓱ ꓟ ꓙꓵꓽ ꓗ ꓐꓰ ꓣꓱꓽ ꓛꓰ ꓕꓱ ꓟ ꓔꓯ ꓔꓯ ꓠꓬꓲˍ ꓕꓯ ꓮ ꓟꓶ ꓖꓶ ꓬꓲ ꓔꓱꓹ ꓕꓲ ꓔꓱꓹ ꓙꓳˍ ꓓꓴ ꓟ ꓠꓽ ꓠꓲ ꓥꓪ ꓔꓱ ꓗꓪ ꓟꓬꓸ ꓟ ꓙꓳˍ ꓟꓸ ꓟꓲ ꓙꓽ ꓖꓶ ꓔ ꓟ ꓮꓸ ꓫꓵ ꓥ ꓐꓯ ꓕꓯ ꓠꓬꓲ ꓟꓲ ꓬꓲ ꓙꓵꓹ ꓣꓳ ꓔꓯ ꓙꓳˍ ꓓꓴ ꓟ ꓕꓱ ꓟ ꓘꓴꓽ ꓗꓪ ꓕꓱ ꓟ ꓔꓯ ꓔꓲ ꓝꓸ ꓬꓲ ꓓꓴ ꓕꓱ ꓡꓱ ꓓꓵꓽ ꓙ ꓕꓱ ꓗꓪ ꓟꓶ ꓦꓲ-ꓐꓱ-ꓣꓴ ꓕꓳ ꓗꓪ ꓐꓯˍ ꓟ ꓐꓯ ꓕꓯ ꓥ꓿ ꓣꓳ ꓔꓯ ꓕꓱ ꓡꓱ ꓘꓶꓸ ꓖꓶˍ ꓟ ꓙꓳˍ ꓮꓽ ꓢꓳ ꓛꓳꓼ ꓕꓱ ꓟ ꓕꓲ ꓑꓹ ꓤ ꓡ ꓠꓬ ꓛꓳꓼ ꓕꓱ ꓟ ꓬꓲ ꓟꓶˍ ꓠꓬꓲ ꓢ ꓝꓲꓸ ꓤ ꓙꓳˍ ꓐꓷˍ ꓗꓪ ꓛꓳꓼ ꓕꓱ 10 ꓝꓲꓸ ꓐꓰ 12 ꓝꓲꓸ ꓗꓪ ꓥ꓿ ꓛꓳꓼ ꓕꓱ 10 ꓝꓲꓸ ꓐꓰ 12 ꓝꓲꓸ ꓗꓪ ꓕꓱ ꓡꓱ ꓐꓯˍ꓿ ꓪꓴ-ꓢ ꓠꓬ ꓟꓽ ꓙꓲ ꓫꓬꓹ ꓢꓴ ꓟꓽ ꓥ ꓠꓬꓲ ꓠꓴ ꓪꓽ ꓬꓰ ꓗꓷ ꓟ ꓟꓬꓽ ꓐꓰ ꓠꓴ ꓪꓽ ꓬꓲ ꓟꓬꓱ ꓔꓯ ꓠꓲꓹ ꓠꓵ ꓢꓲ ꓢꓲꓽ ꓫꓬ ꓢꓴ ꓐꓴ ꓔꓯ ꓜꓱꓽ ꓙ ꓗꓷ ꓟ ꓐꓰ ꓮ ꓟꓶ ꓡꓯꓼ ꓫꓵ ꓜꓱꓽ ꓙ ꓔꓬ ꓟ ꓔꓯ ꓬꓲ ꓟꓽ ꓟꓲ ꓡꓰ꓿ ꓣꓳ ꓙꓲˍ ꓟ ꓟꓲꓽ ꓬꓰˍ ꓟ ꓔꓯ ꓪꓴ-ꓢ ꓟꓽ ꓟꓲ ꓡꓰ ꓐꓯ ꓫꓵ꓿ ꓪꓴ-ꓢ ꓟꓽ ꓟꓲ ꓡꓰ꓾ ꓪꓴ-ꓢ ꓟꓳꓻ ꓥ꓾ ꓪꓴ-ꓢ ꓝꓲꓸ ꓟꓶˍ ꓥ꓿ ꓪꓴ-ꓢ ꓠꓬ ꓟꓽ ꓙꓲ ꓫꓬꓹ ꓢꓴ ꓟꓽ ꓥ꓿ ꓠꓴ ꓪꓽ ꓬꓰ ꓗꓷ ꓟ ꓟꓲꓽ ꓐꓰ ꓠꓴ ꓪꓽ ꓠꓬ ꓬꓲ ꓟꓬꓱ ꓔꓯ ꓠꓲꓹ ꓠꓵ ꓢꓲ ꓢꓲꓽ ꓫꓬ ꓢꓴ ꓐꓴ ꓔꓯ ꓜꓱꓽ ꓙ ꓟ ꓐꓰ ꓮ ꓟꓶ ꓡꓯꓼ ꓫꓵ ꓜꓱꓽ ꓙ ꓔꓬ ꓟ ꓔꓯ ꓬꓲ ꓟꓽ ꓟꓲ ꓡꓰ꓿ ꓠꓴ ꓪꓽ ꓥꓳ ꓡꓳꓸˍ ꓟ ꓬꓲ ꓖꓳꓽ ꓟꓽ ꓗꓷ ꓡꓰ ꓠꓹ ꓟ ꓡꓳꓹ ꓬꓰ ꓗꓪ ꓛꓲ ꓠꓴ ꓪꓽ ꓕꓲ ꓣꓳ ꓡꓰ ꓕꓲ ꓣꓳ ꓕꓲ ꓡꓰ ꓐꓰ ꓧꓪꓸ ꓛꓲ ꓢꓲ ꓠꓲꓹ ꓟ ꓡꓱ ꓠꓹ ꓟ ꓥꓪ ꓠꓴꓽ ꓠꓲꓹ ꓫꓵˍ ꓡꓳ꓿ ꓠꓴ ꓪꓽ ꓠꓬ ཚོ་ꓐꓴ ꓕꓽ ꓬꓰ꓿ ꓖꓳ ꓡꓱ ꓥ ꓟꓲ ꓙꓵꓻ ꓠꓲꓹ ꓙꓳ ꓢꓲ ꓠꓲꓹ ꓟ ꓫꓵˍ ꓟ ꓗꓪ ꓐꓰ ꓪꓴ-ꓢ ꓙ ꓟꓳ ꓘꓶꓽ ꓟꓶ ꓡꓰ ꓢꓴ ꓐꓴ ꓔꓯ ꓔꓯ ꓢꓳ꓿ ꓣꓳ ꓔꓯ ꓢꓳ ꓓꓴ ꓙꓳˍ꓿ ꓘꓶꓽ ꓫꓵꓽ ꓫꓵꓽ ꓗꓪ ꓖꓶ ꓙꓳ꓾ ꓘꓶꓽ ꓫꓵꓽ ꓡꓱ ꓗꓪ ꓖꓶ ꓙꓳ ꓔꓯ ꓢꓳ꓿ ꓣꓳ ꓖꓶ ꓡꓯꓼ ꓫꓴ ꓟꓶˍ ꓥ꓿ 1 ꓘꓳ ꓡꓱ ꓕꓴ ꓕꓳ 15 ꓕꓱ 58 ꓝꓲꓸ ꓗꓪ ꓡꓰ ꓐꓯˍ꓿ ꓕꓲ ꓡꓱ 15 ꓕꓱ 58 ꓝꓲꓸ ꓗꓪ ꓐꓯˍ ꓟ ꓠꓬ ꓠꓲꓹ ꓟ ꓕꓽ ꓙꓬ ꓐꓯ ꓫꓵꓽ ꓬꓲ ꓟꓶꓽ ꓕꓲ ꓝꓲꓸ ꓟ ꓗꓪ ꓕꓱ ꓡꓰ ꓐꓯˍ꓿ ꓖꓳ ꓡꓱ ꓠꓬꓲ ꓥꓪ ꓠꓲꓹ ꓠꓵˍ ꓟ ꓬꓲꓼ ꓤ ꓠꓬꓲ ꓤ ꓐꓴꓳ꓾ ꓠꓴ ꓪꓽ ꓠꓬ ꓟꓽ ꓶꓹ ꓡꓱꓸ ꓡꓰ ꓠꓹ ꓟ ꓦꓰꓼ ꓕꓶꓻ ꓞꓹ ꓐꓯˍ꓿ ꓮ ꓕꓯꓽ ꓟꓲ ꓢꓲ ꓒꓽ ꓟꓲꓽ ꓮꓽ ꓟꓬꓹ ꓬꓰ ꓪ ꓡꓰ ꓝꓲ꓿ ꓮ ꓡꓲ ꓐꓯ ꓠꓬ ꓢꓲ ꓒꓽ ꓠꓯꓸꓼ ꓗꓪ ꓠꓴ ꓪꓽ ꓢꓯꓸ ꓕꓵꓼ ꓪꓴꓽ ꓧꓶˍ ꓟ ꓠꓬ ꓬꓲ ꓖꓳꓽ ꓟꓽ ꓥ ꓟ ꓠꓴ ꓪꓽ ꓢꓷꓸˍ ꓡꓳ꓿ ꓬꓲ ꓖꓳꓽ ꓟꓽ ꓥ ꓟ ꓠꓴ ꓪꓽ ꓢꓷꓸˍ ꓡꓳ꓿ ꓮꓽ ꓘꓶꓸ ꓢꓯꓼ ꓕꓵꓼ ꓟꓽ ꓶꓹ ꓡꓱꓸ ꓡꓰ ꓠꓹ ꓟ ꓠꓴ ꓪꓽ ꓕꓱ ꓡꓱ ꓦꓰꓼ ꓕꓶꓻ ꓡꓰ ꓝꓲ ꓕꓱ ꓡꓱ ꓐꓯˍ꓿ ꓕꓱ ꓟ ꓠꓬ ꓮꓽ ꓢꓳ ꓣꓳ ꓕꓱ ꓪ ꓵ ꓗꓷ ꓟ ꓮꓸ ꓫꓵ ꓥ꓿ ꓦꓲ-ꓐꓱ-ꓣꓴ ꓕꓳ ꓥꓳ ꓥ꓿ ꓦꓲ-ꓐꓱ-ꓣꓴ ꓕꓳ ꓶ 6 ꓕꓱ 1 ꓝꓲꓸ ꓗꓪ ꓐꓰ 12 ꓝꓲꓸ ꓗꓪ ꓛꓲ ꓥ ꓪ꓿ ꓝꓮꓲ ꓦꓲ-ꓐꓱ-ꓣꓴ ꓕꓳ ꓔꓲ ꓥ ꓢꓲ ꓠꓲ 10 ꓕꓱ 1 ꓝꓲꓸ ꓗꓪ ꓐꓰ 18 ꓝꓲꓸ ꓗꓪ ꓛꓲ ꓖꓳ ꓟ ꓖꓶ ꓣꓳ ꓪꓵꓻ ꓗꓷ ꓪ꓿ ꓠꓱꓸ ꓐꓯꓼ ꓖꓶ ꓙꓳˍ ꓥ ꓟꓲ ꓕꓱ ꓑ ꓣꓳ ꓕꓲ ꓡꓱꓼ 15 ꓕꓱ 58 ꓝꓲꓸ ꓗꓪ ꓮꓽ ꓘꓶꓸ ꓢꓯꓼ ꓕꓵꓼ ꓕꓲ ꓡꓰ ꓐꓯˍ ꓣꓳ ꓙꓵꓻ ꓔꓬ ꓟ ꓠꓬ ꓬꓲ ꓖꓳꓽ ꓟꓽ ꓗꓷ ꓡꓰ꓿ ꓪꓴ-ꓢ ꓥ ꓟꓲ ꓣꓳ ꓬꓰ ꓗꓷ ꓟ ꓔꓯ ꓮꓽ ꓙꓵ ꓝꓲꓸ ꓟꓶ ꓔ ꓥ꓾ ꓮꓽ ꓙꓵ ꓢꓷꓸ ꓔ ꓥ ꓕꓱ ꓡꓰ ꓐꓯˍ꓿ ꓮ ꓕꓯ ꓥꓪ ꓣꓳ ꓠꓲꓹ ꓟꓲ ꓜꓰꓻ ꓞꓹ ꓟ ꓬꓲ ꓙꓵꓻ ꓕꓱ ꓟ ꓘꓴꓽ ꓗꓪ ꓠꓴ ꓪꓽ ꓔꓯ ꓝꓮꓲ ꓕꓲ ꓟ ꓠ ꓠꓬꓲ ꓠꓲ ꓫꓵˍ꓿ ꓕꓱ ꓗꓪ ꓔꓯꓺ ꓓꓴ ꓕꓲ ꓘꓶꓽ ꓐꓯ ꓦ꓾ ꓔꓯꓺ ꓓꓴ ꓮ ꓓꓲꓽ ꓖꓶ ꓐꓯ ꓠ ꓔ꓾ ꓙꓽ ꓜꓲꓼ ꓓꓴ ꓖꓶ ꓐꓯ ꓠ ꓔ꓾ ꓢꓯꓼ ꓟꓬ ꓝꓸ ꓟꓶˍ ꓟ ꓠꓬ ꓬꓲˍ ꓟ ꓟꓬꓽ ꓐꓰ ꓮ ꓡꓲ ꓔꓯꓺ ꓓꓴ ꓙꓳˍ꓿ ꓥ ꓠꓬ ꓮ ꓡꓲ ꓑꓯꓹ ꓡꓯꓽ ꓘꓳ ꓓꓴ ꓙꓳˍ꓿ ꓚꓬ ꓚꓬ ꓐꓯ ꓮ ꓡꓲ ꓑꓯꓹ ꓡꓯꓽ ꓘꓳˍ ꓟ ꓮ ꓡꓲ ꓑꓯꓹ ꓓꓴ ꓙꓳˍ ꓐꓯ ꓔꓴ ꓗꓪ ꓕꓲ ꓘꓶꓽ ꓔ ꓐꓯ ꓡꓰ ꓙꓲˍ ꓥ꓿ ꓮ ꓡꓲ ꓑꓯꓹ ꓓꓴ ꓙꓳˍ ꓡ꓿ ꓕꓲ ꓐꓱ ꓐꓯ ꓠꓬ ꓣꓳ ꓙꓲˍ ꓟ ꓟꓲꓽ ꓬꓰ ꓓꓴ ꓮꓸ ꓫꓵ ꓟꓲꓽ ꓬꓰ ꓟꓽ ꓛꓵ꓿ ꓣꓳ ꓬꓰ-ꓢꓴ ꓔꓯ ꓙꓵꓻ ꓗꓷ ꓠꓬ ꓮꓸ ꓫꓵ ꓬꓰ ꓟꓽ ꓛꓵ ꓐꓯˍ ꓟ ꓕꓱ ꓟ ꓐꓰ ꓓꓵꓽ ꓙꓽˍ ꓕꓯ ꓠꓬ ꓕꓲ ꓐꓱ ꓕꓱ ꓡꓰ ꓐꓯˍ ꓫꓵ꓿ ꓣꓳ ꓠꓬ ꓙꓵꓻ ꓠꓲꓹ ꓗꓪ ꓐꓰ ꓚꓬꓴ ꓟꓶˍ ꓕꓯ ꓮꓸ ꓫꓵ ꓑꓶꓸ ꓓꓴ ꓙꓲˍ ꓟ ꓟꓲꓽ ꓬꓰ ꓛꓵˍ ꓐꓯ ꓫꓵ꓿ ꓢꓯꓼ ꓟꓬ ꓚꓬꓴ ꓟꓶˍ ꓬꓯꓼ ꓓꓻ ꓡꓯꓼ ꓗꓷ ꓮꓸ ꓫꓵ ꓑꓶꓸ ꓓꓴ ꓙꓲˍ ꓟ ꓟꓲꓽ ꓬꓰ ꓠ ꓗꓹ ꓡ꓿ ꓮ ꓕꓯ ꓣꓳ ꓕꓱ ꓟ ꓔꓯ ꓐꓯ ꓕꓯ ꓠꓬ ꓢꓯꓼ ꓟꓬ ꓝꓸ ꓟꓶˍ ꓟ ꓠꓬ ꓮꓸ ꓫꓵ ꓗꓪ ꓐꓰ ꓥ꓿ ꓙꓵꓻ ꓠꓲꓹ ꓗꓪ ꓐꓰ ꓬꓲ-ꓩꓴ-ꓢꓳ ꓕꓳ ꓶ 2 ꓕꓱ 8 ꓝꓲꓸ ꓥꓳ ꓡꓰ꓿ ꓬꓲ-ꓩꓴ-ꓢꓳ ꓕꓳ 2 ꓕꓱ 8 ꓝꓲꓸ ꓗꓪ ꓕꓱ ꓡꓰ ꓐꓯˍ꓿ ꓮ ꓡꓲ ꓐꓯ ꓠꓬ ꓠꓴ ꓪꓽ ꓠꓽ ꓣꓱꓽ ꓛꓰ ꓗꓪ ꓐꓰ ꓙꓵꓻ ꓠꓲꓹ ꓑꓶꓸ ꓓꓴ ꓚꓬꓴ ꓟꓶ ꓗꓷ ꓟ ꓥ ꓡꓳ꓿ ꓕꓱ ꓟ ꓠꓬ ꓠꓴ ꓪꓽ ꓚꓲ ꓛꓬ ꓗꓪ ꓐꓰ ꓟꓽ ꓥ꓾ ꓪꓴ-ꓢ ꓡꓯꓼ ꓫꓴ ꓥ ꓡꓳ꓿ ꓟꓲꓽ ꓬꓰ ꓢꓯꓼ ꓕꓵꓼˍ ꓟ ꓗꓪ ꓐꓰ ꓟꓽ ꓥ ꓠꓬꓲ ꓮꓽ ꓟ ꓟꓲ ꓘꓶꓽ ꓘꓹ ꓓꓴ ꓟꓽ ꓙꓳ꓿ ꓥꓪ ꓓꓻ ꓥꓪ ꓕꓱ ꓡꓰ ꓢꓯꓼ ꓕꓵꓼ ꓔ ꓥ꓾ ꓥꓪ ꓢꓯꓼ ꓕꓯ ꓒꓴ ꓕꓲ ꓟꓬ ꓔꓲ ꓔ ꓥ ꓐꓯ ꓓꓴ ꓟꓽ ꓙꓳ꓿ ꓠꓴ ꓒꓴ ꓠꓴ ꓫꓵꓻ ꓗꓪ ꓚꓬꓴ ꓠꓴ ꓔꓯ ꓚꓬꓴ ꓟꓶ ꓟꓽ ꓓ꓿ ꓠꓴ ꓙꓲˍ ꓟ ꓟꓬꓽ ꓟꓬ ꓕꓲ ꓒꓵꓽ ꓬꓰ ꓗꓷ ꓔ ꓥꓪ ꓠꓯ 18 ꓫꓬꓹ ꓔ ꓡꓯ ꓟꓸ ꓟꓽ ꓗꓬꓱꓽ꓿ ꓠꓴ ꓢꓯꓼ ꓟꓬ ꓐꓰ ꓥꓪ ꓢꓯꓼ ꓟꓬ ꓔ ꓔꓲ ꓮꓸ ꓫꓵ ꓡꓰ ꓗꓴꓸ ꓙꓲꓽ ꓟꓽ ꓙꓳ ꓐꓯ ꓫꓵ꓿ ꓕꓱ ꓟ ꓠꓬ ꓢꓯꓼ ꓟꓬ ꓝꓸ ꓟꓶˍ ꓟ ꓔꓯ ꓢꓲ ꓕꓲ ꓒꓳꓹ ꓗꓪ ꓬꓲ ꓞꓰꓻ ꓓꓴ ꓟ ꓗꓪ ꓟꓽ ꓔꓬ ꓐꓯ ꓫꓵ꓿ ꓢꓯꓼ ꓟꓬ ꓝꓸ ꓓꓴ ꓟ ꓕꓲ ꓛꓱꓽ ꓙꓳˍ ꓙꓲˍ ꓟ ꓟꓲꓽ ꓟ ꓕꓱ ꓗꓪ ꓙꓳˍ꓿ ꓠꓬꓲꓽ ꓟ ꓡꓱꓸ ꓜꓱꓽ ꓠꓬ ꓜꓱꓽ ꓜꓰˍ꓿ ꓪꓴꓸ ꓡꓰ ꓗꓷ ꓕꓲ ꓟ ꓟ ꓟꓬꓸ ꓬꓰ ꓗꓷ ꓟ ꓑꓶꓸ ꓓꓴ ꓢꓯꓼ ꓟꓬ ꓝꓸ ꓟꓶˍ ꓟ ꓗꓪ ꓔ ꓠꓸ ꓐꓱ ꓫꓵꓽ ꓬꓰˍ ꓟ ꓟꓲꓽ ꓗꓪ ꓚꓬꓴ ꓚꓬꓴ ꓟꓶ ꓟꓽ ꓓ꓿ ꓖꓳ ꓟ ꓑꓶꓸ ꓓꓴ ꓣꓳ ꓕꓲ ꓗꓪ ꓬꓲ ꓪꓴꓸ ꓕꓲ ꓘꓶꓽ ꓐꓯ ꓠ ꓔ ꓓꓴ ꓟ ꓠꓽ ꓠꓲ ꓢꓯꓼ ꓟꓬ ꓠꓬ ꓣꓱꓽ ꓛꓰ ꓗꓪ ꓐꓰ ꓥ ꓥ꓿ ꓕꓲ ꓠꓬ ꓢꓯꓼ ꓟꓬ ꓠꓬ ꓣꓱꓽ ꓛꓰ ꓗꓪ ꓐꓰ ꓥ꓿ ꓙꓵꓻ ꓠꓲꓹ ꓑꓶꓸ ꓓꓴ ꓕꓱ ꓟ ꓠꓬ ꓒꓳ-ꓡꓳ ꓠꓬ ꓕꓱ ꓗꓪ ꓫꓬꓽ ꓫꓬꓽ ꓡꓰ ꓐꓯ ꓔ꓿ ꓮ ꓡꓲ ꓥ ꓟꓲ ꓕꓱ ꓗꓪ ꓫꓬꓽ ꓫꓬꓽ ꓡꓰ ꓐꓯ ꓔ ꓓꓴ ꓟ ꓒ ꓕꓲ ꓔꓲ ꓦꓰꓼ ꓕꓱ ꓗꓴꓸ ꓝꓲ ꓮ ꓡꓲ ꓥ ꓬꓲ-ꓩꓴ-ꓢꓳ ꓕꓳ ꓶ ꓕꓱ ꓗꓪ ꓬꓲ-ꓩꓴ-ꓢꓳ ꓕꓳ ꓶ 2 ꓕꓱ 8 ꓝꓲꓸ ꓐꓰ 9 ꓝꓲꓸ ꓥꓳ ꓥ ꓕꓱ ꓗꓪ ꓪꓴꓸ ꓡꓰ ꓐꓯ 10 ꓝꓲꓸ ꓟ ꓗꓪ ꓡꓰ ꓐꓯ꓾ 10 ꓝꓲꓸ ꓟ ꓗꓪ ꓖꓶ ꓕꓽ ꓠꓬꓲ ꓘꓱꓻ ꓙꓰ ꓝꓲ꓿ ꓖꓶ 10 ꓝꓲꓸ ꓟ ꓗꓪ ꓔꓲ ꓝꓸ ꓔꓳ ꓫꓬꓼ ꓠꓲ ꓪꓴꓸ ꓟ ꓡꓰ ꓮ ꓡꓲ ꓐꓯ ꓐꓯ ꓕꓽ ꓕꓲ ꓡꓰ ꓐꓯ꓿ ꓮ ꓡꓲ ꓐꓯ ꓠꓬ ꓣꓳ ꓠꓽ ꓬꓲ ꓡꓯꓼ ꓟꓲꓽ ꓥ ꓢꓲ ꓙꓲˍ ꓟ ꓟꓲꓽ ꓬꓰ ꓠꓹ ꓟ ꓙꓲ-ꓢꓴ ꓬꓰ-ꓢꓴ ꓠꓯꓸꓼ ꓗꓪ ꓚꓰꓼ ꓔ ꓟ ꓥ ꓡꓳ꓿ ꓙꓲˍ ꓟ ꓟꓲꓽ ꓠꓯꓸꓼ ꓗꓪ ꓢꓯꓸ ꓔꓬ ꓠꓹ ꓟ ꓪꓴ-ꓢ ꓠꓬ ꓧꓶꓸ ꓕꓯ ꓡꓰ ꓣꓳ ꓐꓱ ꓶ ꓙꓽ ꓖꓶ ꓔ ꓡꓳ ꓐꓯˍ꓿ ꓙꓲˍ ꓟ ꓟꓲꓽ ꓣꓳ ꓔꓯ ꓬꓰ ꓝꓲ ꓠꓹ ꓟ ꓧꓶꓸ ꓕꓯ ꓡꓰ ꓙꓽ ꓖꓶ ꓔ ꓙꓳ꓿ ꓙꓲˍ ꓟ ꓟꓲꓽ ꓕꓽ ꓬꓰ ꓠꓽ ꓟꓽ ꓐꓯˍ꓿ ꓮꓽ ꓢꓳ ꓠꓽ ꓠꓲ ꓬꓲˍ ꓟ ꓟꓲꓽ ꓗꓪ ꓚꓬꓴ ꓚꓬꓴ ꓟꓶˍ ꓟ ꓠꓬ ꓟꓽ ꓥ꓿ ꓳ ꓡꓱ ꓗꓷ ꓚꓬꓴ ꓟꓶ ꓢꓴ ꓐꓴ ꓠꓬ ꓕꓲ ꓛꓳ ꓚꓲꓸ ꓓꓵꓽ ꓡ ꓕꓽ ꓠꓽ ꓠꓲ ꓮꓽ ꓐꓽ ꓦꓲ ꓗꓪ ꓠꓬꓲ ꓪꓴꓽ ꓐꓯ ꓕꓽ ꓠꓽ ꓠꓲ ꓙꓲˍ ꓟ ꓟꓲꓽ ꓮꓽ ꓐꓽ ꓬꓲ ꓤ ꓠꓱ ꓠꓽ ꓠꓲ ꓙꓲˍ ꓟ ꓟꓲꓽ ꓮꓽ ꓟꓬꓹ ꓬꓰ ꓠ ꓔ ꓥ꓿ ꓕꓲ ꓛꓳ ꓠꓬꓹ ꓢꓲ ꓙꓲˍ ꓟ ꓟꓲꓽ ꓮꓽ ꓟꓬꓹ ꓬꓰ ꓢꓲ ꓮꓽ ꓐꓽ ꓦꓲ ꓗꓪ ꓠꓬꓹ ꓪ ꓠꓹ ꓟ ꓐꓱ ꓟꓬ ꓛꓬ ꓬꓲ ꓙꓲˍ ꓟ ꓟꓲꓽ ꓠꓴ ꓔꓯ ꓗꓪ ꓠꓬ ꓬꓰ ꓥ ꓟꓲ ꓖꓳ ꓛꓱ ꓔꓬ ꓒꓵꓽ ꓠꓹ ꓟ ꓐꓱ ꓠꓴ ꓔꓯ ꓗꓪ ꓬꓰ ꓟꓽ ꓐ ꓡ꓾ ꓬꓰ ꓧꓪ ꓟꓽ ꓒꓵꓽ꓾ ꓟꓶ ꓟꓽ ꓒꓵꓽ꓿ ꓳ ꓡꓱ ꓗꓷ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓕꓲ ꓛꓳ ꓚꓲꓸ ꓡꓳ ꓐꓯ ꓕꓽ ꓠꓯ ꓕꓲ ꓛꓳ ꓚꓲꓸ ꓡ ꓟ ꓤ ꓠꓱ ꓠꓽ ꓠꓲ ꓕꓲ ꓘꓳ ꓟꓲꓽ ꓬꓲ ꓓꓳ ꓧꓹ ꓙꓳˍ ꓥ ꓐꓱ ꓫꓵ꓿ ꓢꓯꓼ ꓟꓬ ꓝꓸ ꓟꓶ ꓢꓴ ꓐꓴ ꓠꓬ ꓟꓬꓽ ꓗꓷ ꓬꓲ ꓓꓳ ꓙꓳˍ꓿ ꓶꓼ ꓓꓳ ꓫꓱꓹ ꓓꓳ ꓟꓲꓽ ꓙꓳˍ ꓟꓲ ꓠꓯ ꓑꓶꓸ ꓗꓪ ꓛꓲ ꓶꓼ ꓓꓳ ꓫꓱꓹ ꓓꓳ ꓟꓸ ꓬꓲ ꓐꓯˍ ꓟ ꓟꓽ ꓦ ꓡꓱ ꓢꓴ ꓔꓯ ꓐꓯˍ ꓟ ꓥ ꓡꓯ꓿ ꓢꓲ ꓒꓽ ꓬꓰ-ꓢꓴ ꓬꓲ ꓝꓲ ꓓꓴ ꓐꓴ ꓔꓯ ꓐꓯ ꓔ ꓡꓯ꓿ ꓟꓲꓽ ꓬꓲ ꓟꓽ ꓛꓬ ꓬꓹ ꓫꓵ ꓑꓶꓸ ꓓꓴ ꓝꓲ ꓓꓴ 12 ꓣꓳ ꓟ ꓔꓯ ꓝꓲ ꓩ ꓙꓳ ꓐꓯ꓿ ꓢꓯꓼ ꓟꓬ ꓝꓸ ꓟꓶ ꓕꓯ ꓪꓴꓸ ꓡꓯꓼ ꓖꓴ ꓡꓰꓳ ꓡꓯ ꓖꓯ ꓡꓽ ꓢꓯꓹ ꓐꓱ ꓗꓪ ꓮꓸ ꓫꓵ ꓙꓲꓽ ꓤ ꓢꓯꓸ ꓫꓵ ꓐꓱ ꓗꓪ ꓬꓲ ꓪꓽ ꓔꓯ ꓘꓳꓼ ꓫꓵꓻ ꓠꓹ ꓟ ꓮꓸ ꓫꓵ ꓓꓴ ꓬꓰ ꓙꓳ ꓐꓯ꓿ ꓒꓲ-ꓕꓱ ꓔꓯ ꓔꓯ ꓡꓯꓼ ꓥꓪ ꓢꓲ ꓡꓯꓼ ꓐꓶ ꓔꓴ ꓔꓴ ꓗꓪ ꓕꓯꓼ ꓢꓰꓽ ꓟ ꓮꓸ ꓫꓵ ꓓꓴ ꓕꓯꓼ ꓢꓰꓽ ꓝꓲˍ꓿ ꓢꓯꓼ ꓟꓬ ꓝꓸ ꓟꓶ ꓠꓬ ꓓꓻ ꓐꓯ ꓬꓯꓼ ꓕꓯ ꓡꓯꓼ ꓥꓳ ꓡꓯ ꓖꓯ ꓟꓽ ꓟꓳꓻ ꓦꓲ ꓘꓪ ꓠꓬꓹ ꓢꓲ ꓠꓲ ꓬꓲ ꓔ ꓗ ꓠꓬꓹ ꓟꓽ ꓟꓽ ꓥ ꓟꓽ ꓖꓳ ꓡꓱ ꓟꓽ ꓥ ꓟ ꓣꓳ ꓚ ꓟꓲꓽ ꓟ ꓟꓸ ꓟꓲ ꓔꓯ ꓢꓷꓸ ꓢꓴ ꓠꓽ ꓪꓴꓸ ꓡꓰ ꓟꓽ ꓥ ꓐꓯ ꓓꓴ ꓟ ꓢꓷꓸ ꓔ ꓖꓶ ꓢꓷꓸ ꓔ ꓔ ꓪ ꓠꓯ ꓡꓯꓼ ꓡꓯꓼ ꓜꓲꓼ ꓜꓲꓼ ꓑꓲꓹ ꓑꓲ ꓟ ꓠꓽ ꓠꓲ ꓪꓴꓸ ꓡꓰ ꓔꓲ ꓟꓸ ꓢꓴ ꓖꓶ ꓙꓳ ꓮꓸ ꓫꓵ ꓡꓰ ꓬꓰ ꓟꓽ ꓛꓵ ꓮꓸ ꓫꓵ ꓡꓰ ꓬꓰ ꓟꓽ ꓛꓵ꓿ ꓠꓴ ꓬꓰ-ꓢꓴ ꓔꓯ ꓙꓵꓻ ꓠꓬ ꓕꓱ ꓡꓯꓼ ꓖꓴ ꓡꓰꓳ꓿ ꓪꓴꓸ ꓗꓪ ꓚꓳ ꓗꓳ ꓑꓳ ꓠꓽ ꓠꓴ ꓮꓸ ꓫꓵ ꓬꓰ ꓖꓶ ꓠꓴ ꓠꓲꓹ ꓡꓶꓽ ꓥꓳ ꓐꓯ ꓫꓵ꓾ ꓠꓴ ꓠꓲꓹ ꓡꓶꓽ ꓟ ꓠꓽ ꓛꓬꓻ ꓦ ꓢꓲ ꓐꓯˍ ꓟ ꓪꓴ-ꓢ ꓠꓲꓹ ꓡꓶꓽ ꓕꓯ ꓢꓲ ꓛꓳ ꓐꓯˍ ꓮꓽ ꓐ ꓠꓲꓹ ꓡꓶꓽ ꓢꓲ ꓬꓰ ꓐꓯˍ ꓟ ꓖꓳ ꓡꓱ ꓥ ꓕꓯ ꓢꓯꓼ ꓟꓬ ꓝꓸ ꓢꓯꓼ ꓟꓬ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥꓳ꓿ ꓖꓳ ꓡꓱ ꓥ ꓟꓲ ꓠꓬꓲꓽ ꓘꓶꓽ ꓕꓲ ꓘꓶꓽ ꓕꓲ ꓗꓪ ꓐꓯ ꓓꓴ ꓟ ꓠꓽ ꓠꓲ ꓠꓬꓲꓽ ꓘꓶꓽ ꓕꓲ ꓘꓶꓽ ꓠꓽ ꓠꓲ ꓥ ꓔꓱꓹ ꓚꓵˍ ꓟ ꓕꓱ ꓟ ꓠꓬ ꓬ-ꓗꓴ ꓕꓳ ꓶ 2 ꓕꓱ 14 ꓝꓲꓸ ꓛꓲ ꓗꓪ ꓚꓳꓹ ꓔꓱꓹ ꓠꓬꓲ ꓡꓯ꓿ ꓬ-ꓗꓴ ꓕꓳ ꓶ 2 ꓕꓱ 14 ꓝꓲꓸ ꓥ꓿ ꓬ-ꓗꓴ ꓕꓳ ꓶ 2 ꓕꓱ 14 ꓝꓲꓸ ꓗꓪ ꓐꓰ ꓮꓽ ꓡ ꓪꓴꓸ ꓗꓪ 18 ꓝꓲꓸ ꓥ ꓞꓲ 19 ꓝꓲꓸ ꓗꓪ ꓛꓲ ꓥ ꓞꓲ ꓪꓴꓸ ꓕꓲ ꓕꓳ ꓟ ꓮꓽ ꓙꓵ ꓪꓴꓸ ꓟ ꓔꓯ ꓐꓯˍ ꓔꓱꓹ ꓚꓵˍ ꓟ ꓙꓵꓻ ꓠꓲꓹ ꓙꓳ ꓢꓴ ꓠꓬ ꓐꓯˍ ꓥ꓿ ꓔꓱꓹ ꓚꓵˍ ꓟ ꓙꓵꓻ ꓠꓲꓹ ꓙꓳ ꓢꓴ ꓠꓬ ꓬ-ꓗꓴ ꓕꓳ ꓗꓪ ꓔꓱꓹ ꓠꓬꓲ ꓥ꓿ ꓣꓳ ꓬꓰˍ ꓟ ꓟꓲꓽ ꓖꓶ ꓙꓳ ꓠ ꓔ ꓐꓯ ꓓꓴ ꓟ ꓠꓽ ꓪꓴꓸ ꓟ ꓟꓽ ꓪꓵ ꓧꓶ ꓕꓯ ꓗꓪ ꓠꓬꓲ ꓕꓱ ꓗꓪ ꓟ ꓔꓯ ꓝꓸ ꓔ ꓟ 2 ꓕꓲ-ꓟꓳ-ꓕꓲ-ꓪꓴ ꓕꓳ 3 ꓕꓱ 17 ꓝꓲ꓾ 2 ꓕꓲ-ꓟꓳ-ꓕꓲ-ꓪꓴ ꓥ꓾ 2 ꓕꓲ-ꓟꓳ-ꓕꓲ-ꓪꓴ ꓕꓳ ꓶ 3 ꓕꓱ 17 ꓝꓲ꓾ ꓕꓱ ꓟ ꓖꓶ ꓠꓲ ꓕꓱ ꓟ ꓔꓯ ꓔꓲ ꓝꓸ ꓞꓹ ꓟ ꓕꓲ ꓟ ꓥꓳ꓿ ꓮ ꓡꓲ ꓐꓯˍ ꓐꓯ ꓕꓽ ꓮ ꓢꓳ ꓬꓲ-ꓩꓴ-ꓢꓴ ꓕꓳ ꓟ ꓔ ꓔꓲ ꓖꓶ ꓫꓱꓸ ꓡꓯꓽ ꓘꓳˍ ꓥꓳ꓿ 2 ꓕꓲ-ꓟꓳ-ꓕꓲ-ꓪꓴ ꓟ ꓧꓶꓸ ꓕꓯ ꓪꓵˍ ꓠꓲ ꓖꓳ ꓡꓱ ꓢꓲ ꓪꓴ-ꓢ ꓬꓲ ꓡ ꓞꓳ ꓠꓬ ꓙꓲˍ ꓟ ꓟꓲꓽ ꓥ ꓕ ꓑꓳꓸ ꓐꓱ ꓶ ꓙꓽ ꓖꓶ ꓖꓴ ꓡꓰ ꓝꓲ ꓠꓹ ꓟ ꓥ ꓡꓳ꓿ ꓙꓲˍ ꓟ ꓟꓲꓽ ꓥ ꓕ ꓑꓳꓸ ꓐꓱ ꓶ ꓙꓽ ꓖꓶ ꓖꓴ ꓡꓰ ꓝꓲ ꓠꓹ ꓟ ꓪꓴ-ꓢ ꓠꓬ ꓣꓳ ꓔꓯ ꓬꓲ ꓐꓯ ꓘꓶꓽ ꓗꓪ ꓚꓳꓸ ꓠꓲ ꓫꓬꓹ ꓔꓱꓹ ꓖꓶ ꓡ ꓥ ꓐꓯ ꓢꓲ 3 ꓕꓱ 16 ꓝꓲꓸ ꓟ ꓗꓪ ꓖꓳ ꓡꓰ ꓐꓯ ꓔ꓿ ꓮ ꓕꓯ ꓖꓳ ꓑꓳ ꓮ ꓢꓳ ꓬ-ꓗꓴ ꓕꓳ 2 ꓕꓱ ꓟ ꓗꓪ ꓔꓱꓹ ꓠꓬꓲ ꓡꓰ ꓥ꓿ 2 ꓕꓱ ꓟ 14 ꓝꓲꓸ ꓗꓪ ꓚꓳꓸ ꓕꓲ ꓡꓰ ꓐꓯˍ ꓥꓪ ꓬꓲꓼ ꓥꓪ ꓠꓬꓲ ꓐꓴꓳ ꓮꓽ ꓟ ꓥ ꓟꓲ ꓮꓽ ꓟ ꓥ ꓟꓲ ꓙꓵꓻ ꓠꓲꓹ ꓙꓳˍ ꓡꓳ ꓐꓯ ꓢꓲ ꓬꓲˍ ꓟ ꓟꓲꓽ ꓟꓽ ꓙꓳ ꓐꓷˍ ꓠꓬ ꓮꓸ ꓫꓵ ꓙꓲ ꓖꓴ ꓙꓳˍ ꓡ꓿ ꓥꓪ ꓠꓽ ꓙꓵꓻ ꓠꓲꓹ ꓙꓳˍ ꓐꓯ ꓢꓲ ꓬꓲˍ ꓟ ꓟꓲꓽ ꓟꓽ ꓙꓳ ꓕꓯ ꓮꓸ ꓫꓵ ꓙꓲ ꓖꓴ ꓙꓳˍ ꓐꓯ꓿ ꓬꓲˍ ꓟ ꓟꓲꓽ ꓮꓸ ꓫꓵ ꓔꓯ ꓐꓯˍ ꓥ ꓢꓲ ꓮꓽ ꓞꓳ ꓥꓪ ꓡꓳ ꓘꓳꓽ ꓗꓳ ꓐꓽ ꓕ ꓐꓽ ꓙ ꓖꓴ ꓫꓱꓽ ꓢꓴ ꓟ ꓥꓳ ꓡꓰ ꓙꓵꓻ ꓠꓲꓹ ꓠꓽ ꓙꓳˍ ꓡꓳ ꓐꓯ ꓢꓴ ꓗ ꓠꓯ ꓠꓽ ꓜꓶꓽ ꓟꓽ ꓑꓶꓸ ꓪꓴꓸ ꓟ ꓬꓲˍ ꓟ ꓟꓲꓽ ꓟꓽ ꓙꓳ ꓐꓯꓳ ꓫꓵꓽ ꓟꓷꓽ ꓠꓷꓹ ꓗꓴꓸ ꓙꓲˍ ꓓꓰꓽ ꓳ ꓟ ꓪꓴꓸ ꓡꓲ ꓔ ꓓꓴ ꓟ ꓔꓯ ꓐꓱ ꓫꓵꓽ꓿ ꓖꓳ ꓡꓱ ꓫꓵꓽ ꓙꓵꓻ ꓠꓲꓹ ꓡꓰ ꓬꓲ ꓔꓯ ꓚꓬꓴ ꓐ ꓡ ꓡ꓿ ꓖꓳ ꓡꓱ ꓫꓵꓽ ꓙꓵꓻ ꓠꓲꓹ ꓡꓰ ꓬꓲ ꓔꓯ ꓚꓬꓴ ꓐ ꓡ ꓡ ꓥꓪ ꓠꓽ ꓬꓰ-ꓢꓴ ꓔꓯ ꓙꓵꓻ ꓥ ꓐꓯ ꓢꓲ ꓬꓰ-ꓢꓴ ꓐꓱ ꓶ ꓕꓲ ꓫꓵꓽ ꓡꓰ ꓟꓽ ꓢꓯꓼ ꓕꓵꓼ꓿ ꓬꓰ-ꓢꓴ ꓟꓲ ꓑꓶꓸ ꓓꓴ ꓮꓸ ꓫꓵ ꓡꓰ ꓜꓲꓽ ꓟꓽ ꓫꓳ꓾ ꓡꓯꓼ ꓐꓶ ꓔꓶꓸ ꓓꓴ ꓟꓲ ꓑꓱꓸ ꓟꓽ ꓫꓳ꓿ ꓬꓰ-ꓢꓴ ꓐꓯˍ ꓟ ꓥꓪ ꓗꓸ ꓠꓯꓸ ꓡ ꓢꓴ ꓠꓬ ꓬꓲ ꓚꓲ ꓛꓬ ꓡꓯꓼ ꓐꓶ ꓔꓶꓸ ꓓꓴ ꓑꓱꓸ ꓢ ꓡꓰ ꓐꓯˍ ꓥꓪ ꓔꓯ ꓖꓼ ꓡꓯꓼ ꓐꓯ꓿ ꓥꓪ ꓡꓯꓼ ꓐꓶ ꓔꓶꓸ ꓓꓴ ꓟꓽ ꓑꓱꓸ ꓢꓴ ꓠꓬ ꓥꓪ ꓗꓸ ꓠꓯꓸ ꓖꓼ ꓡ ꓟꓽ ꓒꓵꓽ ꓐꓯ꓿ ꓡꓯꓼ ꓐꓶ ꓔꓶꓸ ꓓꓴ ꓠꓽ ꓮꓸ ꓫꓵ ꓐꓱ ꓶ ꓥ꓾ ꓮꓸ ꓫꓵ ꓐꓱ ꓶ ꓥ꓿ ꓮꓽ ꓠꓱ ꓟ ꓦꓬꓼ ꓠꓬꓲ ꓐꓯ ꓕꓯ ꓡꓯꓼ ꓐꓶ ꓔꓶꓸ ꓓꓴ ꓮꓸ ꓫꓵ ꓕꓯ ꓔꓯ ꓫꓵꓻ ꓟ ꓬꓰ-ꓢꓴ ꓡꓯꓼ ꓐꓶ ꓔꓶꓸ ꓓꓴ ꓑꓱꓸ ꓡꓯ ꓟꓽ ꓐꓯ ꓥ ꓬꓲ ꓠꓴ꓿ ꓠꓴ ꓚꓲ ꓛꓬ ꓡꓯꓼ ꓐꓶ ꓔꓶꓸ ꓓꓴ ꓑꓱꓸ ꓐꓯ ꓫꓵ꓾ ꓠꓴ ꓚꓲ ꓛꓬ ꓠꓬ ꓠꓴ ꓡ ꓞꓳ ꓡꓱ ꓠꓬ ꓡꓯꓼ ꓐꓶ ꓔꓶꓸ ꓓꓴ ꓗꓪ ꓕꓲ ꓟ ꓕꓲ ꓠꓬꓲ ꓡꓰ ꓕꓲ ꓠꓬꓲ ꓡꓯꓼ ꓐꓶ ꓔꓶꓸ ꓓꓴ ꓟ ꓕꓱ ꓡꓱ ꓑꓱꓸ ꓢꓲ ꓠꓲ ꓥꓪ ꓗꓸ ꓠꓯꓸ ꓖꓼ ꓡꓯ ꓐꓯ ꓠꓴ ꓡ ꓞꓳ ꓡꓱ ꓟ ꓔꓶꓸ ꓕꓯ ꓡ ꓕꓯ ꓕꓲ ꓑꓹ ꓠꓽ ꓢꓲ ꓠꓲ ꓠꓴ ꓡ ꓞꓳ ꓡꓱ ꓟ ꓗꓪ ꓔꓶꓸ ꓤ ꓔꓶꓸ ꓕꓯ ꓔꓶꓸ ꓪꓴ ꓬꓰ-ꓢꓴ ꓟꓲ ꓗꓪ ꓐꓰ ꓠꓴ ꓫꓵꓻ ꓥ ꓠꓴ꓿ ꓠꓴ ꓡꓯꓼ ꓐꓶ ꓔꓶꓸ ꓓꓴ ꓠꓬ ꓠꓴ ꓡ ꓞꓳ ꓡꓱ ꓫꓵꓻ ꓖꓴ ꓐꓱ ꓶ ꓥ꓿ ꓕꓱ ꓟ ꓛꓬ ꓗꓴꓸ ꓐꓱ ꓶ ꓑꓱꓸ ꓠꓬꓲ ꓪꓴꓸ ꓫꓵꓽ ꓟꓽ ꓥ꓿ ꓥꓪ ꓗꓸ ꓠꓯꓸ ꓖꓼ ꓡꓯ ꓠꓴ ꓮꓸ ꓫꓵ ꓝꓴꓲ ꓧꓪ ꓡꓰ ꓧꓪ ꓠꓽ ꓟꓽ ꓐꓯˍ ꓟ ꓡꓯꓼ ꓐꓶ ꓔꓶꓸ ꓓꓴ ꓑꓱꓸ ꓢꓲ ꓖꓼ ꓡꓯ ꓐꓯˍ ꓟ ꓥ꓿ ꓦꓲ ꓘꓴꓽ ꓗꓪ ꓔ ꓓꓳꓽ ꓠꓬꓹ ꓢꓲ ꓙꓲ ꓒꓶꓽ ꓓꓳ ꓠꓬꓹ ꓖꓶ ꓟꓽ ꓐꓯˍ꓾ ꓕꓲ ꓬꓰ ꓖꓶ ꓛꓲꓽ ꓠꓬꓹ ꓖꓶ ꓟꓽ ꓐꓯˍ ꓗꓪ ꓡꓰ ꓟꓽ ꓐꓯˍ ꓕꓱ꓿ ꓮ ꓡꓲ ꓠꓲꓹ ꓫꓵ ꓮ ꓡꓲ ꓖꓶ ꓟꓽ ꓐꓯˍ꓿ ꓕꓱ ꓡꓱ ꓥ ꓐꓯ ꓕꓯ ꓠꓬ ꓡꓯꓼ ꓐꓶ ꓔꓶꓸ ꓓꓴ ꓚꓱꓸ ꓢꓲ ꓥꓪ ꓗꓸ ꓠꓯꓸ ꓖꓼ ꓡꓯ ꓕꓱ ꓡꓰ ꓐꓯˍ꓿ ꓮ ꓕꓯ ꓕꓱ ꓗꓪ ꓣꓳ 15 ꓝꓲꓸ ꓗꓪ ꓬꓲꓼ ꓤ ꓠꓬꓲ ꓤ ꓥ ꓠꓬ ꓮꓸ ꓝꓲ ꓠꓬꓲ ꓟ ꓕꓲ ꓣꓳ ꓠꓬ ꓕꓲ ꓠꓬꓲ ꓡꓰ ꓕꓲ ꓠꓬꓲ ꓣꓱꓽ ꓬꓯꓼ ꓟ ꓜꓽ ꓓꓴ ꓥ ꓠꓬ ꓖꓪꓽ ꓓꓴ ꓟꓽ ꓙꓳ ꓐꓷˍ ꓠꓬ ꓠꓴ ꓪꓽ ꓗꓪ ꓟ ꓕꓲ ꓣꓳ ꓡꓰ ꓬꓲ ꓔꓯ ꓢꓲ ꓡꓲ ꓐꓰ ꓙꓰ ꓠꓴ ꓔꓯ ꓡꓱ ꓡ ꓝꓲ ꓠꓴ ꓔꓯ ꓐꓳ ꓡ ꓝꓲ ꓐꓯ ꓖꓶ ꓢꓲ ꓬꓲ ꓧꓪꓽ ꓗꓳ ꓓꓱꓽ ꓗꓪ ꓣꓱꓽ ꓬꓯꓼ ꓟ ꓟꓽ ꓖꓶ ꓐꓷˍ ꓠꓬ ꓮꓸ ꓫꓵ ꓙꓲ ꓖꓴ ꓙꓳˍ ꓡ꓿ ꓟꓷꓽ ꓠꓷꓹ ꓗꓴꓸ ꓙꓲˍ ꓡꓰ ꓟꓲꓽ ꓬꓰ ꓥꓳ ꓐꓯ ꓠꓬ ꓟꓽ ꓡꓱ ꓡ ꓐꓯ ꓫꓵꓽ ꓜꓽ ꓜꓽ ꓖꓶ ꓟꓽ ꓐꓳ ꓡ꓿ ꓬꓲ ꓖꓶ ꓬꓲ ꓠ ꓔ ꓟ ꓙꓳ ꓚ ꓖꓶ ꓚ ꓪꓳꓽ ꓠ ꓔ ꓐꓯ ꓓꓴ ꓟ ꓖꓳ ꓟ ꓡꓰ ꓐꓰ ꓙꓵꓻ ꓠꓲꓹ ꓟꓲ ꓬꓲ ꓟ ꓟꓲ ꓟꓽ ꓙꓳ ꓐꓷˍ ꓠꓬ ꓫꓵꓻ ꓞꓹ ꓟ ꓥ ꓡꓳ꓿ ꓥꓪ ꓙꓵꓻ ꓠꓲꓹ ꓙꓳˍ ꓐꓯ ꓓꓰ ꓖꓽ ꓖꓶ ꓟꓽ ꓥ꓿ ꓙꓵꓻ ꓠꓲꓹ ꓔ ꓔꓲ ꓛꓳ ꓞꓹ ꓟ ꓟꓲꓽ ꓬꓲ ꓢꓶꓽ ꓓꓱꓼ ꓓꓳ ꓡ ꓟ ꓟꓲꓽ ꓙꓳ ꓠ ꓔ꓿ ꓖꓳ ꓡꓱ ꓥ ꓟꓲ ꓕꓲ ꓣꓳ ꓣꓳ ꓡꓰ ꓠꓴ ꓠꓬ ꓙꓵꓻ ꓠꓲꓹ ꓙꓳˍ ꓡꓳ꓿ ꓥꓪ ꓠꓽ ꓬꓲˍ ꓟ ꓟꓲꓽ ꓙꓳˍ ꓡꓳ꓿ ꓬꓲˍ ꓟ ꓟꓲꓽ ꓟꓽ ꓙꓳ ꓙꓳ ꓠꓴ ꓙꓵꓻ ꓠꓲꓹ ꓥꓪ ꓔꓯ ꓟꓳꓸ ꓖꓶ ꓡꓯ꓿ ꓖꓳ ꓡꓱ ꓢꓲ ꓥꓪ ꓡꓰ ꓥꓪ ꓬꓲˍ ꓟ ꓟꓲꓽ ꓗꓪ ꓐꓰ ꓥꓪ ꓙꓵꓻ ꓠꓲꓹ ꓠꓴ ꓔꓯ ꓟꓳꓸ ꓖꓶˍ ꓡꓳ꓿ ꓟꓳꓸ ꓖꓶˍ ꓥꓳ ꓐꓰ ꓐꓯ ꓡ ꓢꓴ ꓙꓳˍ ꓥꓳ꓿ ꓪꓴ-ꓢ ꓬꓲ ꓕꓲ ꓣꓳˍ ꓡꓰ ꓙꓳˍ ꓡꓳ ꓐꓰ ꓠꓴ ꓙꓵꓻˍ ꓡꓳ꓿ ꓙꓳˍ ꓥꓳ꓿ ꓠꓲꓽˍ ꓟꓲ ꓪꓴꓸ ꓡꓯꓼ ꓟ ꓔꓲ ꓠꓽ ꓠꓲꓽ ꓖꓳ ꓡꓱ ꓙꓵꓽ ꓢꓲ ꓛꓱꓽ ꓛꓱꓽ ꓡꓰꓳ꓿ ꓞꓳ ꓖꓳ ꓙꓵꓻ ꓠꓲꓹ ꓠꓬ ꓬꓰˍ ꓟ ꓟꓲꓽ ꓟꓽ ꓙꓳ ꓕꓯ ꓠꓽ ꓙꓲ ꓖꓴ ꓟꓽ ꓙꓳ ꓟ ꓠꓴ ꓢꓷꓸ ꓠꓲꓹ ꓟꓽ ꓫꓵ ꓡ꓿ ꓙꓵꓻ ꓠꓲꓹ ꓠꓬ ꓬꓰˍ ꓟ ꓟꓲꓽ ꓟꓽ ꓙꓳ ꓕꓯ ꓠꓽ ꓙꓲ ꓖꓴ ꓟꓽ ꓙꓳ ꓟ ꓥ ꓐꓯ꓿ ꓕꓱ ꓗꓪ ꓠꓬꓹ ꓖꓴ ꓟ ꓕꓲ ꓛꓬ ꓦ ꓟꓽ ꓥ꓿ ꓠꓴ ꓕꓲ ꓫꓵꓽ ꓠꓬꓹ ꓖꓴ ꓠꓬꓹ ꓝꓪ ꓟꓽ ꓠꓬꓹ ꓝꓪ꓾ ꓠꓬꓹ ꓝꓪ ꓥꓪ ꓟꓽ ꓥ꓿ ꓠꓬꓹ ꓝꓪ ꓕꓯ ꓠꓬꓹ ꓖꓴ ꓟ ꓔꓯ ꓟ ꓥꓪ ꓠꓬꓹ ꓕꓽ ꓥꓪ ꓕꓱ ꯂꓰ ꓑꓬꓼ ꓔꓬ ꓟꓽ ꓟꓽ ꓐꓲ ꓡ ꓓꓴ ꓥ ꓐꓯ ꓓꓴ ꓟ ꓥꓪ ꓦ ꓡꓱ ꓐꓳˍ ꓥ꓿ ꓥꓪ ꓙꓵꓻ ꓠꓲꓹ ꓙꓳˍ ꓫꓵꓽ꓿ ꓕꓱ ꓟ ꓔꓯ ꓠꓬꓹ ꓓꓻ ꓠꓬꓹ ꓓꓻ ꓟ ꓥꓪ ꓙꓵꓻ ꓠꓲꓹ ꓙꓳˍ ꓧꓪ ꓠꓲ ꓠꓬꓹ ꓫꓵꓽ꓿ ꓪꓴꓸ ꓡꓰ ꓟꓲ ꓬꓲ ꓐꓲ ꓛꓵꓽ ꓕꓲ ꓟ ꓟꓳꓻ ꓡ ꓢꓲ ꓠꓲ ꓠꓬꓹ ꓓꓻ ꓬꓲꓼ ꓟꓽ ꓢꓲ ꓠꓬꓹ ꓟꓽ ꓓꓻ ꓬꓲꓼ ꓟꓽ ꓢꓲ ꓠꓴ ꓐꓯ ꓠꓬ ꓠꓬꓹ ꓓꓻ ꓐꓯ ꓥꓪ ꓐꓯ ꓠꓬ ꓟꓽ ꓚ ꓟꓽ ꓠꓸ ꓟꓽ ꓐꓯ ꓪꓴꓽ ꓕꓱ ꓙꓵꓻ ꓠꓲꓹ ꓟꓽ ꓙꓳ ꓠꓬ ꓠꓬꓹ ꓟꓽ ꓑꓶꓸ ꓫꓵꓽ꓿ ꓠꓴ ꓠꓬꓹ ꓖꓴ ꓠꓬꓹ ꓥ ꓟꓲ ꓠꓴ ꓘꓴꓽ ꓜꓴ ꓫꓱꓸ ꓥ ꓟꓲ ꓠꓴ ꓘꓴꓽ ꓜꓴ ꓓꓯ ꓥ ꓟꓲ ꓜꓻ ꓮ ꓡꓴꓽ ꓕꓲ ꓟ ꓠꓴ ꓜꓻ ꓚ ꓥ ꓟꓲ ꓠꓴ ꓮꓸ ꓫꓵ ꓕꓲ ꓟ ꓬꓰ ꓥ ꓟꓲ ꓣꓳ ꓠꓬ ꓕꓲ ꓠꓬꓲ ꓡꓰ ꓕꓲ ꓠꓬꓲ ꓙꓵꓻ ꓠꓲꓹ ꓗꓪ ꓐꓰ ꓙ ꓫꓱꓽ ꓔꓬ꓿ ꓠꓴ ꓜꓻ ꓚ ꓓꓴ ꓥ ꓐꓯ ꓢꓲ ꓠꓴ ꓮꓸ ꓔꓳꓸ ꓟ ꓗꓸ ꓥ꓿ ꓮꓸ ꓔꓳꓸ ꓙꓳˍ ꓟꓽ ꓙ ꓠꓴ ꓟꓳꓻ ꓟꓽ ꓟꓳꓻ ꓡꓯ꓿ ꓪ ꓗꓸ ꓗꓷ ꓢꓲ ꓠꓲ ꓖꓪ ꓦ ꓑ ꓗꓲ ꓬꓲ ꓕꓽ ꓢꓲ ꓠꓲ ꓮꓸ ꓔꓳꓸ ꓟ ꓢꓲꓽ ꓢꓲ ꓟ ꓓꓳ ꓡ ꓕꓽ ꓥ ꓐꓷ ꓮꓸ ꓔꓳꓸ ꓟ ꓙꓳˍ ꓐꓯꓳ꓿ ꓪꓴꓸ ꓡꓰ ꓟꓲ ꓙꓳˍ ꓐꓷˍ ꓥꓳ ꓐꓯ ꓢꓲ ꓠꓴ ꓙꓵꓻ ꓠꓲꓹ ꓗꓪ ꓐꓰ ꓗꓸ ꓢꓲ ꓠꓲ ꓮꓸ ꓙꓬ ꓟ ꓗꓪ ꓠꓶꓹ ꓢꓲ ꓠꓲ ꓜꓽ ꓟ ꓔꓲ ꓗꓷ ꓚ ꓗꓷ ꓪ꓿ ꓠꓴ ꓖꓯ ꓢꓲ ꓟ ꓗꓪ ꓚ ꓥ ꓟꓲ ꓪꓴꓽ ꓕꓲ ꓟ ꓮꓽ ꓙꓵ ꓪꓳꓻ ꓗꓷ ꓮ ꓟꓶ ꓠꓽ ꓜꓽ ꓚ ꓝꓲ ꓪꓴꓽ ꓕꓲ ꓡꓱ ꓝꓲ ꓟ ꓛꓲ ꓡꓳ ꓐꓯ ꓕꓯ ꓖꓳ ꓟ ꓗꓰꓼ ꓟ ꓠꓬꓲ ꓢꓲ ꓠꓲ ꓔꓶ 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 ꓖꓯ ꓢꓲ ꓟ ꓓꓯ ꓡ ꓥ ꓢꓲ ꓐꓯ ꓠꓴ ꓮꓸ ꓔꓳꓸ ꓟ ꓓꓳ ꓠꓬꓲ ꓕꓽ ꓪꓴꓽ ꓓꓳ ꓡꓳ꓿ ꓠꓴ ꓮ ꓡꓲ ꓐꓰ ꓢꓲ ꓗꓰꓼ ꓗꓰꓼ ꓟ ꓠꓬꓲ ꓑꓶꓸ ꓐꓯ ꓖꓯ ꓢꓲ ꓙꓳˍ ꓥ ꓐꓰ ꓠꓴ ꓙꓵꓻ ꓫꓵ꓿ ꓮꓸ ꓫꓵ ꓑꓶꓸ ꓓꓴ ꓖꓯ ꓢꓲ ꓕꓲ ꓕꓲ ꓕꓽ ꓟ ꓠꓬ ꓒ ꓐꓲ ꓗꓷ ꓦ ꓥ ꓙꓵꓻ ꓓꓻ ꓟ ꓠꓴ ꓢꓷꓸ ꓫꓵ꓿ ꓦ ꓡꓱ ꓐꓳ ꓓꓻ ꓟ ꓠꓴ ꓢꓷꓸ ꓕꓯ ꓠꓴ ꓮ ꓕꓯ ꓟꓲ ꓖꓳ ꓟ ꓔꓯ ꓦ ꓡꓱ ꓐꓳ ꓫꓵ꓿ ꓟꓽ ꓓꓴ ꓙ ꓟꓬ ꓫꓵ꓿ ꓪꓴ-ꓢ ꓥ ꓟꓲ ꓣꓳ ꓔꓯ ꓚꓳ ꓡꓰ ꓝꓲ ꓠꓲꓹ ꓫꓵˍ ꓟ ꓗꓪꓸ ꓫꓵ ꓡꓰ ꓝꓲ ꓠꓲꓹ ꓫꓵˍ ꓟ ꓠꓬ ꓬꓲ ꓠꓬ ꓦ ꓡꓱ ꓐꓳˍ ꓟ ꓪꓴ-ꓢ ꓥ ꓐꓯˍ ꓟ ꓖꓳ ꓟ ꓔꓯ ꓗꓪꓸ ꓫꓵ ꓡꓰ ꓢꓲ ꓠꓲ ꓣꓳ ꓕꓲ ꓫꓵꓽ ꓕꓲ ꓫꓵꓽ ꓬꓰˍ ꓟ ꓗꓪ ꓦ ꓡꓱ ꓐꓳ ꓐꓳ ꓠꓲꓹ ꓪꓴꓽ ꓪꓴꓽ ꓟꓲꓽ ꓬꓰ ꓐ ꓡ ꓠꓹ ꓟ ꓣꓳ ꓔꓯ ꓢꓯꓼ ꓖꓶ ꓔꓬ ꓥ꓿ ꓙꓵꓻ ꓠꓲꓹ ꓟꓽ ꓙꓳ ꓙꓳ ꓢꓯꓼ ꓐꓽˍ ꓟ ꓠꓲꓹ ꓟ ꓗꓪ ꓐꓰ ꓬꓲ ꓝꓲ ꓠꓲꓹ ꓟꓽ ꓫꓵ꓿ ꓪꓴꓸ ꓡꓰ ꓥ ꓟꓲ ꓕꓲ ꓧꓪꓹ ꓪ ꓠꓬ ꓣꓳ ꓖꓶ ꓠꓲ ꓮ ꓡꓲ ꓥ ꓢꓶ ꓮ ꓡꓲ ꓥ ꓢꓶ ꓖꓯ ꓢꓲ ꓟ ꓟꓽ ꓙꓳˍ ꓡꓰ ꓟꓽ ꓢꓷꓸ ꓐꓯ ꓓꓳꓼ ꓖꓶ ꓟꓽ ꓓꓳꓼ ꓫꓵꓽ ꓠꓬꓲ ꓮꓸ ꓔꓳꓸ ꓟ ꓖꓶ ꓟꓽ ꓡ ꓡꓰ ꓟꓽ ꓢꓷꓸ ꓮꓸ ꓙꓰ ꓟ ꓖꓶ ꓜꓻ ꓖꓶ ꓞꓲꓽ ꓟꓽ ꓑꓶꓸ ꓮ ꓡꓲ ꓗꓪ ꓗꓸ ꓓꓴ ꓥ ꓟꓽ ꓢꓷꓸ꓿ ꓥ ꓞꓳ ꓕꓲ ꓐꓱ ꓟ ꓧꓪ ꓒꓴ ꓟꓵꓽ ꓗꓪ ꓞꓳ ꓟꓳ ꓒ ꓞꓳ ꓟꓳ ꓟ ꓟ ꓕꓲ ꓟ ꓬꓲ ꓘꓳ-ꓑꓱ-ꓔꓷ ꓟ ꓕꓱ ꓡꓱ ꓫꓱꓹ ꓠꓬꓹ ꓕꓽ ꓟꓳ꓿ ꓕꓲ ꓟ ꓬꓲ ꓤꓹ ꓤ ꓟ ꓔꓯ ꓡꓰ ꓐꓯ ꓠꓬꓲ ꓟꓽ ꓟꓽ ꓢꓲ ꓐꓯ ꓥ꓿ ꓕꓲ ꓟ ꓔꓯ ꓟꓽ ꓢꓲ ꓟ ꓙꓳ ꓕꓽ ꓠꓽ ꓠꓲ ꓬꓲ ꓕꓳ ꓟ ꓔꓯ ꓛꓳ ꓕꓽ ꓬꓲ ꓟꓽ ꓢꓲ ꓟ ꓕꓱ ꓟ ꓠꓬ ꓕꓱ ꓡꓱ ꓢ ꓡ ꓟ ꓗꓪ ꓕꓱ ꓡꓱ ꓕꓽ ꓠꓬꓲ ꓟ ꓡꓱ ꓡ ꓥ ꓐꓯ ꓕꓽ ꓮꓸ ꓫꓵ ꓠꓽ ꓟ ꓬꓲ ꓠꓬ ꓐꓴ ꓗꓪ ꓬꓲ ꓟꓽ ꓢꓲ ꓟ ꓠꓽ ꓗꓪ ꓬꓲ TV ꓢꓲ ꓗꓷ ꓟ ꓔꓯ ꓕꓱ ꓡꓱ ꓕꓱ ꓡꓱ ꓢꓲ ꓶꓻ ꓠꓬ ꓐꓴ ꓙꓳ꓿ ꓮꓸ ꓫꓵ ꓡꓰ ꓟꓽ ꓓꓳ ꓡ ꓡꓰ ꓬꓲ ꓐꓯ ꓙꓳ ꓕꓲ ꓧꓪ ꓟꓽ ꓢꓷꓸ ꓢꓴ ꓔꓲ ꓠꓽ ꓫꓵꓻ ꓕꓲ ꓡꓰ ꓐꓯ ꓓꓴ ꓟ ꓪꓴ-ꓢ ꓐꓯ ꓘꓶ ꓟꓽ ꓢꓷꓸ ꓢꓴ ꓕꓱ ꓡꓯ ꓔꓳ ꓢꓷꓸ ꓠꓽ ꓢꓷꓸ ꓔ ꓪ ꓡꓰ ꓞꓳ ꓙꓳ ꓠꓬ ꓪꓴꓸ ꓡꓰ ꓟꓲ ꓕꓳ ꓗꓪ ꓫꓬꓼ ꓫꓬꓼ ꓐꓯ ꓓꓴ ꓟ ꓔꓯ ꓖꓶ ꓟꓽ ꓛꓳ ꓪ ꓡꓰ ꓖꓳ ꓡꓱ ꓟꓯꓼ ꓔꓯ ꓪꓴ-ꓢ ꓙ ꓟꓳ ꓘꓶꓽ ꓥ ꓟꓲ ꓣꓳ ꓐꓱ ꓶ ꓒꓬꓱꓼ ꓡ ꓟꓽ ꓓ꓿ ꓪꓴꓸ ꓡꓰ ꓠꓲ ꓣꓳ ꓠꓬꓲ ꓟꓲ ꓢꓯꓼ ꓢꓳ ꓗꓷ ꓟ ꓕꓱ ꓟ ꓔꓯ ꓟꓳꓸ ꓠꓬ ꓣꓱꓽ ꓛꓰ ꓗꓪ ꓐꓰ ꓞꓲ ꓡꓲ ꓐ ꓡ ꓡ ꓐꓯ ꓕꓯ ꓠꓬ ꓟꓽ ꓤ ꓟꓳ ꓢꓲ ꓠꓲ ꓟꓽ ꓒꓵꓽ ꓟꓽ ꓚ ꓪꓴ-ꓢ ꓔꓯ ꓶꓻ ꓦ ꓗꓷ ꓕꓯ ꓠꓬ ꓞꓰꓻ ꓡꓰ ꓖꓶ ꓞꓰꓻ ꓡꓰ ꓐ ꓡ ꓟ ꓡꓰ ꓐꓰ ꓣꓳ ꓕꓱ ꓡꓱ ꓡꓳꓸ ꓓꓳ ꓡ꓿ ꓟꓽ ꓔꓱꓹ ꓟ ꓟꓸ ꓟꓲ ꓗꓸ ꓠꓯꓸ ꓖꓼ ꓬꓰ ꓥ ꓟꓲ ꓔꓱꓹ ꓟ ꓔꓯ ꓧꓹ ꓔꓲ ꓢꓲ ꓠꓲ ꓟꓽ ꓔꓱꓹ ꓟ ꓗꓸ ꓠꓯꓸ ꓖꓼ ꓬꓰ ꓥ ꓟꓲ ꓣꓳ ꓐꓱ ꓶ ꓟꓬ ꓑꓬ ꓓꓴ ꓙꓳ ꓐꓯ ꓟ ꓣꓳ ꓕꓱ ꓡꓱ ꓢꓳ ꓗꓷꓳ꓿ ꓝꓮꓲ ꓢꓯꓼ ꓟꓬ ꓟꓶ ꓟ ꓠꓬ ꓬꓰ ꓟ ꓟꓲ ꓮ ꓐꓲ ꓮ ꓡꓲ ꓗꓴꓸ ꓙꓲꓽ ꓙꓳ ꓐꓯ ꓕꓯ ꓠꓬ ꓕꓱ ꓡꓱ ꓗꓴꓸ ꓙꓲꓽ ꓙꓳ ꓢꓯꓼ ꓟꓬ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓥꓳ꓿ ꓖꓳ ꓟ ꓠꓬ ꓬꓰ ꓟ ꓟꓲ ꓕ ꓓꓰ ꓠꓽ ꓠꓲ ꓕꓱ ꓗꓪ ꓢꓯꓼ ꓟꓬ ꓟꓶ ꓟꓽ ꓓ꓿ ꓳ ꓡꓯ ꓟꓲ ꓢꓯꓼ ꓟꓬ ꓟꓶ ꓗꓷ ꓢꓴ ꓐꓴ ꓗꓳ ꓡꓳ ꓗꓪ ꓠꓬ ꓔꓱꓹ ꓚꓵ ꓟ ꓙꓵꓻ ꓠꓲꓹ ꓙꓳ ꓢꓴ ꓠꓬ ꓙꓲ ꓟ ꓟꓲ ꓮꓽ ꓟꓬꓹ ꓬꓰ ꓓꓴ ꓙꓳ ꓐꓰ ꓢꓲꓽ ꓫꓬ ꓕꓳ ꓗꓪ ꓣꓳ ꓔꓯ ꓠꓬ ꓙꓲ ꓟ ꓟꓲ ꓬꓲ ꓝꓲ ꓠꓹ ꓟ ꓚꓰꓼ ꓔ ꓥ ꓐꓯ ꓟ ꓕꓱ ꓕꓲ ꓘꓶꓽ ꓑꓶꓸ ꓓꓴ ꓠꓲ ꓣꓳ ꓔꓯ ꓕꓲ ꓠꓬꓲ ꓡꓰ ꓕꓲ ꓠꓬꓲ ꓪꓴ-ꓢ ꓡꓰ ꓢꓯꓼ ꓖꓶ ꓪꓴ-ꓢ ꓐꓯ ꓘꓶꓽ ꓗꓪ ꓐꓰ ꓢꓯꓼ ꓖꓶ ꓟ ꓕꓲ ꓟꓵꓽ ꓕꓲ ꓟꓵꓽ ꓗꓪ ꓶꓼ ꓓꓳ ꓫꓱꓹ ꓓꓳ ꓟꓸ ꓟ ꓟꓶ ꓗꓯ ꓢꓯꓼ ꓬꓰ ꓟꓲꓽ ꓬꓰ ꓟ ꓢꓴ ꓔꓯ ꓫꓱꓸ ꓤ ꓟ ꓟꓲꓽ ꓬꓰ ꓟ ꓕꓱ ꓟ ꓮꓽ ꓙꓵ ꓠꓬ ꓙꓲ ꓟ ꓟꓲꓽ ꓬꓲ ꓢꓶꓽ ꓓꓱꓼ ꓟ ꓟꓲꓽ ꓙꓳ ꓙꓳ ꓥ ꓪ꓿ ꓪꓴ-ꓢ ꓔꓯ ꓫꓸ ꓟꓳ꓿ ꓣꓳ ꓕꓱ ꓗꓪ ꓠꓬꓲ ꓟꓲ ꓜꓲꓼ ꓢꓴ ꓐꓴ ꓕꓲ ꓣꓳ ꓡꓰ ꓕꓲ ꓣꓳ ꓕꓯꓽ ꓢꓲ ꓗꓪ ꓥ ꓟꓲ ꓪꓴ-ꓢ ꓢꓲ ꓡꓲ ꓟ ꓟꓶ ꓝꓲ ꓥ꓿ ꓪꓴ-ꓢ ꓠꓲ ꓣꓳ ꓢꓪ ꓟ ꓕꓲ ꓧꓪꓹ ꓕꓲ ꓫꓵꓽ ꓕꓲ ꓣꓳ ꓕꓲ ꓫꓵꓽ ꓟꓸ ꓡ ꓟ ꓖꓶ ꓙꓳ ꓗꓴꓸ ꓥꓳ꓿ ꓖꓳ ꓡꓱ ꓥ ꓟꓲ ꓣꓳ ꓮꓽ ꓘꓶꓸ ꓒꓵꓽ ꓡꓳꓹ ꓬꓰ ꓟ ꓠꓬ ꓟꓲ ꓔꓯ ꓟꓲ ꓕꓲ ꓣꓳ ꓡꓰ ꓕꓲ ꓪꓴ-ꓢ ꓐꓯ ꓘꓶꓽ ꓗꓪ ꓙꓳ ꓟ ꓐꓯ ꓘꓶꓽ ꓠꓬ ꓕꓯ ꓡꓯꓽ ꓘꓳ ꓟ ꓟꓽ ꓙꓳ꓾ ꓥꓳ ꓡꓯꓽ ꓘꓳ ꓟ ꓡꓰ ꓙꓳ꓿ ꓕꓲ ꓕꓲ ꓝꓲꓸ ꓗꓪ ꓟꓽ ꓟꓲ ꓜꓲꓼ ꓠꓬ ꓗꓳꓸ ꓕꓲ ꓝꓲꓸ ꓟ ꓠꓲ ꓧꓪ ꓢꓲ ꓕꓱ ꓟ ꓔꓯ ꓬꓲ ꓒꓶꓻ ꓘꓶꓽ ꓧꓪ꓿ ꓕꓲ ꓟꓽ ꓟ ꓠꓬ ꓗꓳꓸ ꓟ ꓟ ꓔꓯ ꓒꓶꓻ ꓐ ꓡ ꓟ ꓖꓶ ꓙꓳ꓿ ꓬꓲ ꓐꓶ ꓐꓲ ꓜꓲꓼ ꓡꓰ ꓝꓲˍ ꓟ ꓖꓶ ꓙꓳ ꓟ ꓔꓯ ꓕꓽ ꓟꓲ ꓡꓰ ꓝꓲ꓿ ꓪꓴ-ꓢ ꓐꓯ ꓘꓶꓽ ꓠꓬ ꓮ ꓡꓲ ꓐꓯ ꓟꓽ ꓕꓯ ꓡꓯꓽ ꓘꓳ ꓐꓯ ꓠꓬ ꓪꓴ-ꓢ ꓐꓯ ꓘꓶꓽ ꓠꓬ ꓟꓽ ꓕꓯꓼ ꓡꓯꓽ ꓘꓳˍ꓾ ꓪꓴ-ꓢ ꓐꓯ ꓘꓶ ꓠꓬ ꓪꓽ ꓡꓯꓽ ꓘꓳˍ꓿ ꓪꓴꓸ ꓡꓰ ꓠꓬꓲ ꓟꓸ ꓟꓲ ꓝꓲꓸ ꓠꓬ ꓕꓲ ꓫꓵꓽ ꓠꓽ ꓕꓲ ꓫꓵꓽ ꓬꓲ ꓒꓶꓻ ꓘꓶꓽ ꓧꓪ ꓠꓲꓹ ꓫꓵˍ ꓠꓬ ꓪꓴ-ꓢ ꓐꓯ ꓘꓶꓽ ꓗꓪ ꓚꓳꓹ ꓔꓲ ꓟꓲ ꓢꓲ ꓠꓲ ꓖꓳ ꓟ ꓔꓯ ꓬꓲ ꓒꓶꓻ ꓘꓶꓽ ꓧꓪ꓿ ꓟꓸ ꓒ ꓕꓲ ꓣꓳ ꓟ ꓠꓲ ꓕꓲ ꓟ ꓔꓯ ꓕꓱ ꓡꓰ ꓒꓶꓻˍ ꓥ ꓐꓯˍ ꓟ ꓕꓯꓽ ꓢꓲ ꓒꓵꓽˍ ꓟ ꓠꓬ ꓢꓲꓽ ꓫꓬ ꓕꓳ ꓗꓪ ꓙꓳˍ ꓟ ꓡꓰ ꓬꓲ ꓔꓯ ꓙꓳˍ ꓟ ꓬꓲ ꓔꓯ ꓒꓶꓻˍ ꓟ ꓕꓱ ꓟ ꓐꓲ ꓜꓲꓼˍ ꓟ ꓕꓱ ꓟ ꓥꓳ꓿ ꓧꓶꓸ ꓙꓰ ꓓꓴ ꓟꓽ ꓙꓳ ꓕꓱ ꓟ ꓥꓳ꓿ ꓡ ꓞꓳ ꓠꓲꓹ ꓡꓶꓽ ꓔꓯ ꓒꓶꓻˍ ꓥꓳ ꓐꓯ ꓠꓬ ꓕꓲ ꓣꓳ ꓕꓲ ꓫꓵꓽ ꓞꓲ ꓣꓳ ꓞꓲ ꓫꓵꓽ ꓒꓶꓻ ꓩꓴ ꓡ ꓟ ꓖꓶ ꓙꓳˍ ꓟ ꓔꓯ ꓣꓳ ꓤ ꓟꓳ ꓓꓴ ꓬꓰ꓿ ꓣꓳ ꓕꓲ ꓣꓳ ꓡꓰ ꓕꓲ ꓣꓳ ꓞꓳ ꓙꓳ ꓚꓱꓹ ꓙꓲ ꓗꓪ ꓪꓴ-ꓢ ꓡꓰ ꓠꓬꓲ ꓙ ꓢꓲ ꓠꓲ ꓡ ꓠꓹ ꓟ ꓦꓬꓼ ꓠꓬꓲ ꓗꓪ ꓞꓯ ꓙꓳ ꓙꓳ ꓦꓬꓼ ꓠꓬꓲ ꓗꓴ ꓐ ꓡ ꓝꓲ ꓐꓰ ꓢꓯꓼ ꓖꓶ ꓠꓲꓹ ꓫꓵ ꓟ ꓠꓬꓲ ꓟꓲ ꓔꓴ ꓪ ꓕꓲ ꓠꓽ ꓔ ꓠꓲ ꓥ꓿ ꓪꓽ ꓘꓴ ꓡꓯ ꓪꓽ ꓘꓴ ꓩꓴ ꓡꓯ ꓐꓯ ꓘꓴ ꓠꓲ ꓥ꓿ ꓫꓸ ꓟꓳ ꓐꓹ ꓐ ꓪꓴ-ꓢ ꓠꓬꓲ ꓟꓲ ꓥꓪ ꓠꓴꓽ ꓕꓱ ꓗꓪ ꓠꓯꓼ ꓠꓯꓼ ꓙꓲ ꓗꓪ ꓐꓰ ꓟꓶ ꓟꓶ ꓘꓶꓽ ꓡꓲ ꓙꓲ ꓗꓪ ꓛꓲ ꓕꓱ ꓡꓱ ꓙ ꓡꓯꓽ ꓘꓳ ꓟꓶˍ ꓟ ꓠꓴ ꓥꓪ ꓠꓴꓽ ꓐꓱ ꓬꓲ ꓙꓵꓻ ꓝꓰꓹ ꓔ ꓖꓶ ꓠꓬꓲ ꓠꓴ ꓔꓯ ꓫꓸ ꓟꓳ꓿ ꓮ ꓟꓶ ꓡ ꓠꓹ ꓟ ꓫꓸ ꓠꓯꓸ ꓥ ꓟꓲ ꓢꓲ ꓒꓽ ꓦꓬꓼ ꓠꓬꓲ ꓥꓳ꓿ ꓪ ꓠꓬꓲ ꓒꓯꓼ ꓠꓬꓲ ꓥ ꓟꓲ ꓮ ꓪꓽ ꓮ ꓙꓬ ꓕꓲ ꓟ ꓙꓳˍ ꓥꓳ꓿ ꓡꓯꓼ ꓫꓵ ꓪꓴ-ꓢ ꓠꓴ ꓐꓯ ꓘꓶꓽ ꓗꓪ ꓚꓳ ꓚ ꓟꓸ ꓡꓯꓽ ꓘꓳ ꓓꓴ ꓐꓰ ꓮ ꓒꓶꓻ ꓟꓸ ꓡꓯꓽ ꓘꓳ ꓓꓴ ꓟꓸ ꓒ ꓐꓴ ꓠꓲ ꓕꓲ ꓣꓳ ꓕꓲ ꓫꓵꓽ ꓕꓲ ꓣꓳ ꓕꓲ ꓚꓱꓹ ꓗꓪ ꓚꓳ ꓕꓱ ꓡꓱ ꓒꓶꓻ ꓟꓸ ꓖꓶ ꓡꓯꓽ ꓘꓳ ꓡ ꓟ ꓙꓳˍ ꓠꓬꓲ ꓮ ꓐꓯ ꓡꓯꓼ ꓟꓽ ꓑꓲ ꓟ ꓗꓪ ꓠꓱꓸ ꓐꓯꓼ ꓢꓴ ꓠꓲ ꓥ ꓟꓲ ꓬꓲ ꓐꓶ ꓐꓶ ꓙꓬ ꓡꓴꓽ ꓢꓲ ꓠꓬꓲ ꓥ ꓠꓬ ꓬꓲ ꓐꓶ ꓔ ꓢꓲ ꓠꓬꓲ ꓬꓲ ꓐꓶ ꓫꓬꓹ ꓜꓶ ꓠꓹ ꓟ ꓐꓱ ꓥꓪ ꓠꓴꓽ ꓕ ꓔꓬ ꓢꓴ ꓐꓴ ꓐꓱ ꓮꓽ ꓙꓵ ꓔꓯ ꓬꓲ ꓙ ꓓꓴ ꓒꓬꓱꓼ ꓡ ꓝꓲ ꓐꓹ ꓐ ꓠꓴ ꓔꓯ ꓫꓸ ꓟꓳ꓿ ꓕꓲ ꓣꓳ ꓡꓰ ꓕꓲ ꓣꓳ ꓕꓯꓽ ꓢꓲ ꓗꓪ ꓠꓬꓲ ꓟꓲ ꓔꓯ ꓗꓪ ꓜꓲꓼ ꓡ ꓢꓴ ꓐꓱ ꓟꓲ ꓜꓲꓼ ꓟꓽ ꓐ ꓡ ꓢꓴ ꓕꓯꓽ ꓢꓲ ꓗꓪ ꓥ ꓟꓲ ꓐꓹ ꓐ ꓠꓴ ꓠꓬꓲ ꓙ ꓢꓲ ꓠꓲ ꓧꓪꓸ ꓧꓪ ꓐꓰ ꓕꓲ ꓠꓬꓲ ꓗꓸ ꓠꓯꓸ ꓕꓲ ꓠꓬꓲ ꓦꓬꓼ ꓠꓬꓲ ꓗꓳꓸ ꓐ ꓡ ꓝꓲ꓾ ꓠꓴ ꓠꓯꓸꓼ ꓗꓪ ꓪꓴꓽ ꓡ ꓟꓴ ꓡ ꓝꓲ꓿ ꓡꓯꓽ ꓘꓳ ꓡꓯꓼ ꓶꓸ ꓧꓶꓸ ꓙꓰ ꓟ ꓙꓳ ꓥ ꓟꓲ ꓠꓴ ꓚꓱꓹ ꓗꓪ ꓬꓲꓼ ꓡ ꓢꓲ ꓠꓴ ꓔꓯ ꓧꓪ ꓟꓶ ꓡꓰ ꓟ ꓒꓬꓱꓼ ꓡ ꓝꓲ꓿ ꓟꓽ ꓔꓱꓹ ꓟ ꓟꓸ ꓟꓲ ꓔꓯ ꓮ ꓡꓲ ꓐꓰ ꓥꓪ ꓠꓴꓽ ꓤ ꓟꓳ ꓗꓴꓸ ꓠꓹ ꓟ ꓮ ꓡꓲ ꓐꓰ ꓧꓪꓸ ꓛꓲ ꓐ ꓡ ꓠꓹ ꓟ ꓠꓴ ꓠꓬꓲ ꓙ ꓡꓯ ꓫꓸ ꓟꓳ꓿ ꓐꓰ ꓕꓱ ꓟꓬ ꓫꓵꓽ ꓶꓻ ꓓꓰꓽ ꓪꓽ ꓘꓴ ꓬꓰ-ꓢꓴ ꓟꓬꓱ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿